ꓮꓽ ꓙꓵ ꓢꓴ ꓧꓪ ꓧꓪ꓿ ꓠꓬꓲ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓠꓬ ꓕꓯꓽ ꓢꓲ ꓙꓲˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓡꓳ꓿ ꓦꓲ-ꓐꓬꓱ 5 ꓕꓱ 12 ꓝꓲꓹ ꓗꓪ ꓐꓰ ꓪꓴꓸ ꓔꓴˍ ꓥꓳ꓿ ꓦꓲ-ꓐꓬꓱ ꯊꓳ ꓶ 5 ꓕꓱ 12 ꓝꓲꓹ ꓗꓪ ꓕꓱ ꓡꓱ ꓐꓳ ꓔ ꓡꓳ꓿ ꓮ ꓟꓶ ꓠꓴ ꓪꓽ ꓠꓬ ꓟꓸ ꓢꓴ ꓬꓰ ꓐ ꓡ ꓙꓵꓽ ꓙꓳˍ ꓡꓳ ꓫꓵꓽ ꓥ ꓡꓳ꓿ ꓖꓳ ꓡꓱ ꓥ ꓟꓲ ꓪꓴ-ꓢ ꓐꓯ ꓘꓶꓽ ꓢꓳ ꓪꓴꓸ ꓔꓴˍ ꓟ ꓕꓲ ꓔꓱꓹ ꓗꓪ ꓐꓰ ꓢꓴ ꓡꓰ ꓠꓴ ꓪꓽ ꓔꓯ ꓟꓸ ꓖꓶ ꓠ ꓗꓹ ꓢꓰꓽˍ ꓡꓳ꓿ ꓠꓴ ꓪꓽ ꓠꓬ ꓜꓻ ꓘꓹ ꓜꓽ ꓟꓽ ꓗꓴꓸ ꓠꓬꓲ ꓮꓸ ꓚꓵꓹ ꓣꓱꓽ ꓠ ꓗꓹ ꓢꓰꓽ ꓡꓳ꓿ ꓦ ꓡꓱ ꓐꓯ ꓠꓬ ꓮꓸ ꓚꓵꓹ ꓛꓵꓼ ꓢꓴ ꓠꓬ ꓞꓳ ꓫꓵꓼ ꓤ ꓥ ꓠꓬꓲ ꓙꓵꓻ ꓫꓬꓻ ꓟ ꓐꓯ ꓘꓶꓽ ꓢꓶꓸ ꓟꓽ ꓐ ꓡ꓿ ꓜꓻ ꓘꓹ ꓠꓽ ꓪꓴꓽ ꓓꓰ ꓡꓰ ꓢꓲ ꓙꓲˍ ꓟ ꓐꓰ ꓟꓽ ꓙꓲˍ ꓟ ꓔꓯ ꓦꓰꓽ ꓗꓴˍ ꓟ ꓗꓪ ꓜꓻ ꓓꓰꓼ ꓡꓰ ꓢꓴ ꓐꓱ ꓶ ꓥ ꓡꓳ꓿ ꓕꓱ ꓗꓪ ꓦꓲ-ꓐꓬꓱ ꓡ ꓞꓳ ꓔꓯ ꓕꓻˍ ꓟ ꓕꓱ ꓟ ꓠꓬ ꓬꓲ ꓙꓵꓹ ꓟꓶ ꓫꓵ ꓡꓰˍ ꓟ ꓔꓯ ꓚꓬꓹ ꓠꓬꓲˍ ꓥꓳ ꓐꓯ ꓠꓬ ꓟꓸ ꓟꓲ ꓢꓳ ꓩꓴ ꓡ ꓓꓴ ꓟ ꓔꓯ ꓚꓬꓹ ꓠꓬꓲˍ ꓥꓳ ꓐꓯ ꓠꓬ ꓟꓸ ꓒ ꓬꓰ ꓙꓲꓽ ꓙꓳ ꓫꓵꓽ ꓥ ꓪ꓿ ꓬꓲ ꓘꓳꓼ ꓬꓲ ꓠꓬꓲ ꓬꓲ ꓦ ꓬꓲ ꓝꓲꓸ ꓔꓯ ꓢꓪꓸ ꓠꓬꓲ ꓠꓬ ꓟꓸ ꓢꓴ ꓬꓰ ꓙꓲꓽ ꓙꓳˍ ꓥ꓿ ꓖꓳ ꓡꓱ ꓥ ꓟꓲ ꓠꓴ ꓪꓽ ꓠꓬ ꓮ ꓟꓶ ꓖꓶ ꓠꓲ ꓢꓳ ꓪꓴꓸ ꓔꓴˍ ꓕꓲ ꓔꓱꓹ ꓗꓪ ꓓꓰꓽ ꓔꓬ ꓢꓲꓽ ꓐꓷ ꓐꓯ ꓠꓴ ꓟ ꓕꓱ ꓡꓱ ꓐꓯ ꓡꓳ ꓫꓬꓹ ꓐꓷ꓿ ꓪꓴꓸ ꓠꓬꓲ ꓕꓯꓽ ꓢꓲ ꓙꓵꓻ ꓠꓹ ꓟ ꓕꓲ ꓚꓸ ꓕꓯꓽ ꓢꓲ ꓕꓲ ꓚꓸ ꓙꓵꓻ ꓠꓹ ꓟ ꓠꓬ ꓪꓴꓽ ꓡ ꓟꓴ ꓡ ꓠꓹ ꓟ ꓮꓽ ꓘꓶꓸ ꓣꓳ ꓚ ꓟꓽ ꓪꓴꓽ ꓡ ꓟꓽ ꓢꓷꓸ ꓡ ꓮ ꓕꓯꓽ ꓥ ꓟꓲ ꓕꓲ ꓓꓶꓽ ꓔꓬ ꓟ ꓔꓯ ꓠꓬ ꓪꓴ-ꓢ ꓟꓽ ꓗꓹ ꓛꓲ ꓐꓷ꓿ ꓠꓬꓲꓸ ꓟꓲ ꓕꓯꓽ ꓢꓲ ꓙꓲˍ ꓟ ꓟꓸ ꓟꓲ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓘꓶ ꓠꓵꓻ ꓠꓲꓹ ꓙꓳˍ ꓕꓯꓽ ꓢꓲ ꓠꓬ ꓬꓰˍ ꓟ ꓟꓲ ꓟꓬꓽ ꓠꓬꓲ ꓙꓵꓻ꓿ ꓬ-ꓗꓴ 2 ꓕꓱ 19 ꓝꓲꓸ 20 ꓝꓲꓸ ꓗꓪ ꓞꓳ ꓖꓳ ꓙꓵꓻ ꓠꓲꓹ ꓠꓬ ꓟꓲꓽˍ ꓐꓰ ꓗꓷ ꓞꓹ ꓕꓯ ꓫꓵꓻ ꓞꓹ ꓟ ꓥ ꓟ ꓠꓴ ꓟꓽ ꓢꓷꓸˍ ꓡ ꓐꓯꓳ꓿ ꓙꓵꓻ ꓠꓲꓹ ꓠꓬ ꓙꓳˍ ꓥ ꓟꓲ ꓬꓰ ꓓꓳ ꓡ ꓟ ꓟꓲꓽ ꓟꓽ ꓙꓳˍ ꓠꓬ ꓬꓲ ꓖꓳ꓿ ꓙꓵꓻ ꓠꓲꓹ ꓕꓯꓽ ꓢꓲ ꓗꓪ ꓠꓬ ꓬꓰˍ ꓟ ꓟꓲꓽ ꓟꓬꓽ ꓠꓬꓲ ꓒꓵꓽ ꓐꓯˍ ꓟ ꓬꓲ ꓟꓸ ꓟꓲꓽ ꓥꓳ꓿ ꓪꓴꓸ ꓡꓰ ꓥ ꓟꓲ ꓬꓲ ꓪꓴꓸ ꓕꓲ ꓕꓳꓼ ꓠꓬ ꓙꓵꓻ ꓠꓲꓹ ꓗꓪ ꓐꓰ ꓪꓴꓸ ꓔꓴ ꓠ ꓔ꓿ ꓖꓳ ꓟ ꓕꓯꓽ ꓢꓲ ꓣꓳ ꓚꓲˍ ꓟ ꓠꓬ ꓬꓰˍ ꓟ ꓟꓲꓽ ꓡꓯꓼ ꓕꓲ ꓛꓳ ꓫꓱꓽ ꓙꓰˍ ꓟ ꓟꓲꓽ ꓥ ꓪ꓿ ꓙꓲˍ ꓡꓰ ꓙꓲ ꓙꓲˍ ꓡꓰ ꓙꓲ ꓠꓬꓹ ꓕꓯ ꓧꓳꓽ-ꓫꓲ-ꓬ 8 ꓕꓱ 7 ꓝꓲꓸ ꓗꓪ ꓐꓯˍ ꓕꓯ ꓠꓴ ꓪꓽ ꓠꓽ ꓟꓲꓽ ꓦꓲ ꓫꓵꓸ ꓫꓵꓸ ꓢꓴ ꓥ꓿ ꓟꓲꓽ ꓦꓲ ꓫꓵꓸ ꓫꓵꓸ ꓠꓬ ꓕꓳ ꓥꓳꓽ ꓕꓳ ꓘꓶꓻ ꓶꓼ ꓫ ꓟꓶˍ ꓥꓳ ꓙꓳ꓿ ꓖꓳ ꓡꓱ ꓠꓬꓲ ꓟꓷꓽ ꓠꓷꓹ ꓘꓶꓽ ꓖꓳꓽ ꓠꓯꓸ ꓓꓰꓽ ꓥ ꓡꓯꓼ ꓥ ꓡꓯꓼ ꓥ ꓡꓯꓼ ꓥ ꓡꓯꓼ ꓮ ꓠꓬꓲ ꓐꓯ ꓡꓰ ꓠꓲ ꓮꓸ ꓫꓵ ꓙꓲ ꓖꓴ ꓟꓽ ꓙꓳ꓿ ꓬꓰ ꓓꓳ ꓡ ꓟ ꓟꓲꓽ ꓟꓽ ꓙꓳˍ ꓠꓬ ꓟꓲꓽ ꓦꓲ ꓫꓵꓸ ꓫꓵ ꓢꓴ ꓟꓲꓽ ꓦꓲ ꓒꓴꓽ ꓢꓴ ꓕꓱ ꓡꓱ ꓐꓯˍ ꓥꓳ꓿ ꓖꓳ ꓟ ꓠꓬ ꓕꓳ ꓥꓳꓽ ꓕꓳ ꓘꓶꓻ ꓶꓼ ꓫ ꓟꓶ ꓓꓴ ꓥ꓿ ꓠꓬꓲ ꓘꓶꓻ ꓕꓲ ꓘꓶꓻ ꓗꓪ ꓠ ꓠꓹ ꓟ ꓕꓯꓽ ꓢꓲ ꓠꓬ ꓛꓳ ꓙꓰˍ ꓟ ꓙꓲˍ ꓡꓳ꓿ ꓠ ꓠꓹ ꓟ ꓕꓯꓽ ꓢꓲ ꓠꓬ ꓛꓳ ꓙꓰˍ ꓟ ꓙꓲ꓿ ꓟ-ꓕꓲ 21 ꓕꓱ 28 31 ꓝꓲꓸ ꓗꓪ ꓛꓲ꓾ 21 ꓕꓱ 28 ꓝꓲꓸ ꓗꓪ ꓐꓰ 31 ꓝꓲꓸ ꓗꓪ ꓛꓲ ꓡꓳꓸ ꓠꓬ ꓕꓯ ꓞꓳ ꓟꓳꓽ ꓕꓲ ꓣꓳ ꓠꓬ ꓜꓽ ꓠꓬꓲꓽ ꓫꓵꓸ ꓙꓳˍ ꓥ ꓙꓳ꓿ ꓮ ꓒꓴ ꓔꓯ ꓥ ꓜꓽꓳ ꓛꓱꓼ ꓡꓱꓼ ꓐꓱ ꓗꓪ ꓟꓲꓽ ꓬꓰ ꓙꓰ ꓐꓯ ꓕꓯ ꓮ ꓒꓴ ꓠꓽ ꓥ ꓡꓯꓼ ꓠꓽ ꓟꓽ ꓐꓯˍ ꓟ ꓥ ꓟꓽ ꓙꓰ ꓕꓱ ꓡꓱ ꓐꓯˍ꓿ ꓖꓳ ꓡꓱ ꓥ ꓟꓲ ꓬꓲ ꓠꓲꓹ ꓟ ꓗꓪ ꓗꓸ ꓠꓬꓲ ꓬꓲ ꓓꓵꓽ ꓙꓽ ꓛꓲ ꓡ ꓢꓲ ꓠꓲ ꓮꓽ ꓐꓽ ꓝꓲꓸ ꓕꓽ ꓔꓯ ꓖꓰ ꓠ ꓡꓳꓼ ꓥꓳ ꓐꓯ ꓢꓲ ꓛꓱꓼ ꓡꓱꓼ ꓐꓱ ꓗꓪ ꓕꓲ ꓠꓬꓲ ꓟꓲꓽ ꓬꓰ ꓬꓰˍ ꓥ ꓙꓳ꓿ ꓮ ꓓꓶꓸ ꓔꓯ ꓕꓲ ꓧꓪꓹ ꓞꓲ ꓥ ꓜꓽꓳ ꓛꓱꓼ ꓡꓱꓼ ꓐꓱ ꓗꓪ ꓟꓲꓽ ꓬꓰ ꓬꓰ ꓕꓱ ꓡꓱ ꓐꓯˍ꓿ ꓥ ꓡꓯꓼ ꓥ ꓙꓰˍ ꓥꓳ ꓐꓯꓳ꓿ ꓖꓳ ꓡꓱ ꓥ ꓟꓲ ꓙꓰˍ ꓥꓳ ꓐꓯ ꓥ ꓟꓲ ꓕꓲ ꓠꓬꓲ ꓛꓱꓼ ꓡꓱꓼ ꓐꓱ ꓗꓪ ꓕꓲ ꓕꓳꓼ ꓡꓰ ꓟꓽ ꓕꓳꓼˍ ꓙꓳ꓿ ꓬꓲ ꓐꓹ ꓐ ꓐꓯ ꓘꓶꓽ ꓠ ꓠꓹ ꓢꓴ ꓟ ꓟꓬꓽ ꓠꓬꓲ ꓜꓳꓽˍ ꓢꓴ ꓟ ꓟꓽ ꓥ ꓐꓯ ꓕꓯ ꓛꓱꓼ ꓡꓱꓼ ꓐꓱ ꓗꓪ ꓕꓲ ꓠꓬꓲ ꓟꓲꓽ ꓬꓰˍ ꓢꓴ ꓟ ꓮ ꓒꓴ ꓟ ꓥ ꓪ ꓐꓰ ꓒꓳꓹ ꓖꓶˍ ꓕꓯ ꓥ ꓪ ꓐꓯꓳ꓿ ꓣꓳ ꓥ꓿ ꓖꓳ ꓠꓬꓲ ꓠ ꓠꓹ ꓟ ꓕꓯꓽ ꓢꓲ ꓠꓬ ꓠ ꓑ ꓙꓽˍ ꓟ ꓔꓯ ꓬꓰ ꓙꓽˍ ꓟ ꓛꓳ ꓙꓽˍ ꓟ ꓟꓬꓽ ꓠꓬꓲ ꓒꓵꓽ꓿ ꓜꓽ ꓪꓴꓽ ꓥ ꓟꓲ ꓑ ꓙꓽ ꓡꓰ ꓕꓯ ꓮꓽ ꓐꓽ ꓝꓲ ꓘꓶꓽ ꓔꓯ ꓠ ꓡꓳꓹ ꓒꓵꓽ ꓛꓳˍ ꓟ ꓑꓶꓸ ꓓꓴ ꓬꓲ ꓠꓬ ꓕꓲ ꓠꓬꓲ ꓡꓱꓸꓼ ꓟꓲꓽ ꓬꓰ ꓙꓰ ꓕꓯ ꓬꓲ ꓒꓽ ꓐꓯ ꓘꓶꓽ ꓔꓯ ꓠ ꓠꓹ ꓢꓴ ꓒꓬꓱꓼ ꓡꓳ꓿ ꓠꓬꓲꓸ ꓟꓲ ꓟꓳꓸ ꓖꓶ ꓓꓴ 1 ꓕꓱ 3 ꓝꓲꓸ ꓗꓪ꓾ ꓟꓳꓸ ꓖꓶ ꓓꓴ 1 ꓕꓱ 3 ꓝꓲꓸ ꓗꓪ ꓡꓳꓸ ꓠꓬ ꓕꓯ ꓟꓷꓽ ꓠꓷꓹ ꓝꓸ ꓢꓴ ꓕꓳ ꓶ ꓔꓯ ꓵ ꓢꓴ ꓶꓼ ꓙꓳ ꓫꓱ ꓙꓳˍ ꓡꓳ꓿ ꓵ ꓢꓲ ꓒꓵꓽ ꓛꓳ ꓢꓴ ꓠꓬ ꓟꓬꓽ ꓠꓬꓲ ꓶꓼ ꓙꓳ ꓫꓱ ꓙꓳˍ ꓥ꓿ ꓵ ꓕꓲ ꓖꓼ ꓟꓲ ꓶꓼ ꓙꓳ ꓫꓱ ꓙꓳ꓿ ꓖꓳ ꓟ ꓕꓯꓽ ꓢꓲ ꓗꓪ ꓶꓼ ꓙꓳ ꓫꓱ ꓙꓳˍ ꓟ ꓠꓬ ꓒꓵꓽ ꓛꓳ ꓬꓰ ꓙꓰ ꓢꓴ ꓠꓬ ꓪ ꓜꓲ ꓶꓼ ꓙꓳ ꓫꓱ ꓙꓳˍ ꓥ ꓙꓳ꓿ ꓠ ꓠꓹ ꓟ ꓕꓯꓽ ꓢꓲ ꓗꓪ ꓠꓬ ꓡꓯꓼ ꓕꓲ ꓬꓰ ꓙꓰˍ ꓟ ꓒꓵꓽ꓿ ꓟꓸ ꓟꓲ ꓵˍ ꓟ ꓕꓯꓽ ꓢꓲ ꓗꓪ ꓠꓬ ꓠꓲꓹ ꓟ ꓡꓶꓸ ꓙꓰˍ ꓟ ꓟꓬꓽ ꓠꓬꓲ ꓒꓵꓽ꓿ ꓖꓳ ꓠꓬꓲ ꓟꓬꓽ ꓠꓬꓲ ꓒꓵꓽˍ ꓟ ꓔꓯꓹ ꓢꓲ ꓣꓳ ꓢꓯꓼ ꓕꓵꓼ ꓠ ꓔ ꓐꓷ꓿ ꓕꓯꓽ ꓢꓲ ꓙꓵꓻ ꓠ ꓕꓯꓽ ꓢꓲ ꓜꓳꓽ ꓠ ꓢꓯꓼ ꓕꓵꓼ ꓠ ꓔ ꓐꓷ ꓐꓰ ꓢꓷ ꓪ ꓓꓻ ꓡꓳ꓿ ꓝꓮꓲ ꓬꓳ-ꓦ 20 ꓕꓱ 29 ꓝꓲꓸ ꓗꓪ ꓡꓳꓸ ꓠꓬ ꓕꓯ ꓕꓳ-ꓟ ꓬꓰ-ꓢꓴ ꓢꓯꓸ ꓬꓲꓼ ꓡ ꓢꓲ ꓬꓲ ꓛꓳꓽ ꓒꓯꓹ ꓐꓴ ꓔꓯ ꓟꓳꓸ ꓖꓶˍ ꓕꓯ ꓕꓳ-ꓟ ꓖꓳ ꓗꓪ ꓟꓽ ꓔꓬ ꓙꓳ꓿ ꓛꓳꓽ ꓒꓯꓹ ꓐꓴ ꓡꓰ ꓐꓯ ꓖꓶˍ ꓟ ꓠꓬ ꓥ ꓠꓴꓽ ꓠꓽ ꓢꓲ ꓒꓽ ꓔꓯ ꓟꓳꓻ ꓗꓷꓳ꓾ ꓥ ꓠꓴꓽ ꓟꓳꓻ ꓡꓰ ꓪ ꓕꓳ-ꓟꓳ ꓐꓯ ꓕꓯ ꓕꓳ-ꓟ ꓠꓽ ꓵ ꓠꓵ ꓤ ꓵ ꓠꓵ ꓮꓸ ꓫꓵ ꓥ ꓟꓽ ꓛꓲ ꓪ ꓔ ꓓꓳꓽˍ ꓪ꓿ ꓬꓲ ꓡꓯꓼ ꓒꓯꓹ ꓗꓪ ꓠꓻ ꓓꓴ ꓔꓯ ꓟꓽ ꓫꓱꓹ ꓟꓶ ꓙꓳꓽ ꓐꓬ ꓗꓪ ꓗꓸ ꓟ ꓐꓽ ꓥꓶ ꓠꓻ ꓓꓴ ꓔꓯ ꓟꓽ ꓫꓱꓹ ꓟꓶ ꓠꓬ ꓥꓪ ꓟꓽ ꓙꓵ ꓕꓯ ꓡꓰ ꓐꓯ ꓗꓹ ꓠꓬ ꓪꓴꓸ ꓡꓰ ꓔ ꓟ ꓑꓶꓸ ꓓꓴ ꓪꓴꓸ ꓡꓰ ꓧꓳꓺ ꓡꓯꓽ ꓧꓳꓽˍ ꓟ ꓑꓶꓸ ꓓꓴ ꓬꓰ-ꓢꓴ ꓠꓬ ꓞꓼ ꓐꓰ ꓪꓽ ꓗꓳꓸ ꓡꓳ ꓗꓪ ꓡ ꓪ꓿ ꓕꓳ-ꓟꓳ ꓠꓲꓹ ꓢ ꓫꓱꓹ ꓠꓬ ꓥ ꓡꓯꓼ ꓒꓯꓹ ꓔꓯ ꓫꓱꓹ ꓠꓬꓲ ꓡꓯ꓾ ꓥ ꓙꓳꓽ ꓐꓬ ꓗꓪ ꓫꓱꓹ ꓠꓬꓲ ꓡꓯ꓾ ꓥꓪ ꓥ ꓡꓳ꓿ ꓬꓰ ꓟꓽ ꓟꓳꓻˍ ꓟꓲ ꓙꓵꓻ ꓢꓴ ꓠꓬ ꓟꓬꓽ ꓠꓬꓲ ꓶꓼ ꓙꓳ ꓫꓱꓹ ꓙꓳˍ ꓡꓰ꓿ ꓠꓴ ꓠꓽ ꓟꓳꓻ ꓢꓲ ꓙꓲˍ ꓟ ꓑꓶꓸ ꓓꓴ ꓠꓴ ꓔꓯ ꓟ ꓠꓽ ꓞꓰꓻ ꓪ꓿ ꓟꓳꓻ ꓔ ꓙꓵꓻ ꓟꓽ ꓙꓵˍ ꓟꓲ ꓟꓳꓻ ꓥꓳ ꓢꓯꓸ ꓖꓶ꓿ ꓖꓳ ꓡꓱ ꓥ ꓟꓲ ꓟꓽ ꓟꓳꓻ ꓠꓬꓲˍ ꓟꓲ ꓙꓵꓻ ꓢꓴ ꓠꓬ ꓟꓬꓽ ꓠꓬꓲ ꓶꓼ ꓙꓳ ꓫꓱꓹ ꓙꓳˍ ꓥ ꓙꓳ꓿ ꓕꓯꓽ ꓢꓲ ꓙꓲˍ ꓟ ꓠꓬ ꓟꓽ ꓟꓳꓻˍ ꓟꓲ ꓙꓲˍ ꓟ ꓟꓬꓽ ꓠꓬꓲ ꓶꓼ ꓙꓳ ꓫꓱꓹ ꓙꓳˍ꓿ 1 ꓬꓳ-ꓦ ꯊꓳ ꓶ 1 ꓕꓱ 1 ꓝꓲꓸ ꓗꓪ ꓡꓳꓸ ꓠꓬ ꓕꓯ ꓬꓳ-ꓦ ꓡꓰ ꓐꓯˍ ꓟ ꓠꓬ ꓗꓸ ꓚꓵ ꓙꓳ ꓙꓳˍ꓿ ꓥ ꓠꓴꓽ ꓡꓯꓼ ꓒꓯꓹ ꓡꓰ ꓫꓱꓹ ꓠꓬꓲˍ ꓟ꓾ ꓥ ꓠꓴꓽ ꓟꓬ ꓢꓶꓽ ꓡꓰ ꓟꓳꓻ ꓠꓬꓲˍ ꓟ꓾ ꓕꓲ ꓪꓺꓼ ꓜꓽ ꓠꓬꓲˍ ꓟ꓾ ꓕꓲ ꓪꓺꓼ ꓔꓬ ꓠꓬꓲˍ ꓟ ꓢꓯꓼ ꓟꓬ ꓐꓯ ꓘꓶꓽ ꓠꓴ ꓪꓽ ꓔꓯ ꓐꓯ ꓟꓸ ꓖꓶˍ ꓠꓲ ꓐꓯˍ꓿ ꓢꓯꓼ ꓟꓬ ꓐꓯ ꓘꓶꓽ ꓐꓯˍ ꓟ ꓠꓬ ꓬꓰ-ꓢꓴ ꓔꓯ ꓐꓯ ꓔꓬ ꓥꓳ꓿ ꓬꓰ-ꓢꓴ ꓠꓬ ꓢꓯꓼ ꓟꓬ ꓐꓯ ꓘꓶꓽ ꓥ ꓪ꓿ ꓪꓴ-ꓢ ꓐꓯ ꓘꓶꓽˍ ꓟꓲ ꓬꓰ-ꓢꓴ ꓥ ꓡꓳ꓿ ꓮ ꓡꓲꓳ ꓐꓯ ꓠꓬ ꓬꓳ-ꓦ ꓕꓳ ꓶ 1 ꓕꓱ 1 ꓝꓲꓸ ꓗꓪ ꓬꓲ ꓚꓰꓹ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓟꓲ ꓕꓲ ꓪꓺꓼ ꓔꓬ ꓢꓲ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ ꓡꓳ꓿ 1 ꓕꓱ 14 ꓝꓲꓸ ꓗꓪ ꓠꓬ ꓐꓯ ꓘꓶꓽ ꓠꓬ ꓧꓪꓽ ꓖꓳ ꓓꓱ ꓒꓬꓱꓼ ꓡꓳ꓿ ꓪꓴ-ꓢ ꓐꓯ ꓘꓶꓽ ꓠꓬ ꓬꓰ-ꓢꓴ ꓥ ꓡꓳ꓿ ꓖꓳ ꓡꓱ ꓠꓬꓲ ꓐꓯ ꓠꓲꓹ ꓫꓵˍ ꓟ ꓕꓱ ꓟ ꓠꓬ ꓕꓯꓽ ꓢꓲ ꓙꓲˍ ꓟ ꓠꓬ ꓟꓽ ꓟꓳꓻˍ ꓟꓲ ꓙꓵꓻ ꓢꓴ ꓠꓬ ꓶꓼ ꓙꓳ ꓫꓱꓹ ꓙꓳ꓿ ꓠꓬꓲꓸ ꓟꓲ ꓣꓳ ꓮ ꓟꓶ ꓣꓳ ꓜꓶꓻ ꓦꓬꓼ ꓠꓬꓲ ꓠꓯꓸꓼ ꓗꓪ ꓪꓴ-ꓢ ꓟꓴꓽ ꓗꓪ ꓟꓲ ꓠꓯ ꓚꓬꓹ ꓕꓯ ꓠꓴ ꓖꓳ ꓗꓪ ꓔꓬ ꓡ꓿ ꓠꓬꓲ ꓟꓳꓻ ꓓꓴ ꓚꓬꓹ ꓕꓲ ꓑꓹ ꓟ ꓠꓴ ꓟꓳꓻˍ ꓡ ꓟꓽ ꓟꓳꓻ꓿ ꓥꓪ ꓐꓰ ꓬꓲꓹ ꓡꓴꓽ ꓐꓱ ꓗꓪ ꓟ ꓢꓯꓸ ꓫꓵꓽ ꓢꓯꓸ ꓙꓵꓽ ꓚꓬꓹ ꓕꓯ ꓠꓴ ꓢꓷꓸˍ ꓡ ꓠꓴ ꓟꓽ ꓢꓷꓸ꓿ ꓖꓳ ꓡꓱ ꓥ ꓟꓲ ꓪꓴ-ꓢ ꓕꓳ ꓶ ꓗꓪ ꓬꓲ ꓚꓰꓹ ꓬꓲ ꓪꓴꓸ ꓗꓪ ꓕꓲ ꓠꓬꓹ ꓫꓵꓽ ꓚꓰꓼ ꓠꓬꓲꓽ ꓠꓬꓹ ꓫꓵꓽ ꓚꓰꓼ ꓕꓳ ꓕꓳ ꓕꓲ ꓕꓲ ꓐꓳ ꓔ ꓟ ꓑꓶꓸ ꓓꓴ ꓥꓳ ꓐꓯˍ ꓟ ꓠꓬ ꓟꓽ ꓟꓳꓻ ꓠꓬꓲˍ ꓟꓲ ꓙꓵꓻ ꓔꓬ ꓟ ꓠꓬ ꓣꓳꓽ ꓥ ꓡꓳ꓿ ꓟꓽ ꓟꓳꓻ ꓠꓬꓲˍ ꓟꓲ ꓙꓵꓻ ꓢꓴ ꓠꓬ ꓟꓬꓽ ꓠꓬꓲ ꓶꓼ ꓙꓳ ꓫꓱꓹ ꓙꓳˍ ꓟ ꓥ ꓪ꓿ ꓬꓰ-ꓢꓴ ꓡꓯꓼ ꓐꓳ ꓔꓶꓸ ꓓꓴ ꓗꓪ ꓫꓵꓻˍ ꓕꓯ ꓒꓲ-ꓡꓽ ꓪ ꓔꓲꓸ ꓔꓯ ꓠꓴ ꓢꓷꓸˍ ꓡ꓾ ꓩꓴ-ꓡꓲ ꓪ ꓔꓲꓸ ꓔꓯ ꓠꓴ ꓟꓳꓻ ꓦ ꓡ ꓟꓽ ꓟꓳꓻ꓿ ꓬꓰ-ꓢꓴ ꓔꓯ ꓕꓯ ꓔꓶꓸ ꓔ ꓕꓽ ꓡꓯꓼ ꓐꓳ ꓔꓶꓸ ꓓꓴ ꓑꓱꓸ ꓔ ꓣꓳ ꓟꓽ ꓢꓷꓸ ꓟꓽ ꓟꓳꓻ꓿ ꓖꓳ ꓡꓱ ꓥ ꓟꓲ ꓟꓳꓻ ꓠꓬꓲ ꓢꓴ ꓡꓰ ꓕꓳ ꓶ ꓗꓪ ꓐꓳ ꓔ꓾ ꓕꓳ ꓶ ꓗꓪ ꓐꓳ ꓔ ꓟ ꓑꓶꓸ ꓓꓴ ꓥ ꓪ꓿ ꓚꓵ ꓚꓵ ꓥꓳ꓾ ꓥꓪ ꓠꓴꓽ ꓖꓶ ꓘꓳ ꓣꓴˍ ꓥꓳ ꓐꓰ ꓣꓳˍ ꓟꓲ ꓕꓱ ꓡꓱ ꓐꓯ ꓔꓬ ꓓꓴ ꓟ ꓥꓳ꓿ ꓟꓽ ꓟꓳꓻˍ ꓟꓲ ꓙꓲ-ꓢꓴ ꓠꓬ ꓟꓳꓻ ꓢꓲ ꓙꓲˍ ꓟ ꓕꓯꓽ ꓢꓲ ꓗꓪ ꓶꓼ ꓙꓳ ꓫꓱꓹ ꓙꓳˍ ꓥ ꓐꓰ ꓢꓷ ꓪ ꓓꓻˍ ꓡꓳ꓿ ꓬꓳ-ꓦ 1 ꓕꓱ 16 ꓝꓲꓸ ꓗꓪ꓾ ꓬꓳ-ꓦ ꓕꓳ ꓶ 1 ꓕꓱ 16 ꓝꓲꓸ ꓗꓪ ꓠꓬ ꓣꓱꓽ ꓛꓰ ꓕꓯꓽ ꓢꓲ ꓣꓱꓽ ꓛꓰ ꓡꓴꓽ ꓖꓶˍ ꓡꓳ ꓕꓱ ꓡꓱ ꓐꓯˍ꓿ ꓖꓳ ꓟ ꓠꓬ ꓣꓱꓽ ꓛꓰ ꓕꓯꓽ ꓢꓲ ꓣꓱꓽ ꓛꓰ ꓐꓯˍ ꓟ ꓕꓱ ꓟ ꓠꓬ ꓮꓸ ꓫꓵ ꓔꓯ ꓐꓯ ꓠꓬꓲ ꓥ ꓐꓯ ꓕꓯ ꓠꓬ ꓝꓲ ꓓꓴ 14 ꓕꓱ 17 ꓝꓲꓸ ꓗꓪ ꓦ ꓡꓱ ꓟꓽ ꓦ ꓡꓱ ꓢꓴ ꓔꓯ ꓠꓬ ꓪꓴ-ꓢ ꓬꓲ ꓣꓱꓽ ꓛꓰ ꓗꓪ ꓐꓰ ꓟꓴꓽ ꓗꓪ ꓐ ꓖꓶ ꓡ꓾ ꓟꓶꓽ ꓦ ꓦ ꓖꓶ ꓡ꓾ ꓟꓶꓽ ꓞꓳꓽ ꓟꓶꓽ ꓠꓷꓹ ꓒꓳꓹ ꓖꓶ ꓡ꓾ ꓧꓪꓽ ꓖꓳ ꓓꓱ ꓗꓪ ꓟ ꓜꓽ ꓪꓴꓽ ꓡꓳ ꓪꓴꓽ ꓪꓴ-ꓢ ꓣꓱꓽ ꓛꓰ ꓗꓪ ꓐꓰ ꓬꓲ ꓡꓰ ꓠꓬꓲꓽ ꓙꓽ ꓔꓬ ꓕꓲ ꓟꓲ ꓠꓯ ꓡꓱꓸꓼ ꓔꓯ ꓣꓱꓽ ꓛꓰ ꓪꓴ-ꓢ ꓬꓲ ꓣꓱꓽ ꓛꓰ ꓠꓲ ꓣꓳ ꓔꓯ ꓢꓯꓸ ꓔꓬ ꓢꓲ ꓟꓲꓽ ꓦꓲ ꓢꓯꓼ ꓖꓶ ꓢꓲ ꓠꓲ ꓣꓳ ꓔꓯ ꓠꓬꓲꓽ ꓙꓽ ꓡꓳꓸ ꓙ ꓔꓬ ꓟ ꓠꓬ ꓪꓴ-ꓢ ꓣꓱꓽ ꓛꓰ ꓓꓽ ꓟ ꓥ ꓡꓳ꓿ ꓟꓳꓼ ꓡꓳ ꓢ ꓗꓪ ꓒꓳꓹ ꓡ ꓝꓲˍ ꓟ ꓟꓲ ꓪꓴ-ꓢ ꓣꓱꓽ ꓛꓰ ꓥ ꓡꓳ꓿ ꓟꓳꓼ ꓡꓳ ꓔꓲ ꓟꓳꓼ ꓡꓳ ꓮꓽ ꓗꓷ ꓡ ꓐꓯ ꓮ ꓡꓲ ꓒꓬꓱꓼ ꓡ ꓠ ꓔ ꓢ ꓘꓪ ꓔꓲ ꓢ ꓘꓪ ꓮꓽ ꓗꓷ ꓡ ꓐꓯ ꓖꓶ ꓮꓸ ꓫꓵ ꓬꓲ ꓟꓽ ꓠꓳ꓿ ꓕꓱ ꓡꓱ ꓟꓳꓼ ꓡꓳ ꓢ ꓘꓪ ꓒꓳꓹ ꓒꓵꓽ ꓟꓶꓽ ꓞꓳꓽ ꓟꓶꓽ ꓠꓷꓹ ꓒꓳꓹ ꓒꓵꓽ ꓟꓶꓽ ꓦ ꓦ ꓒꓵꓽ ꓟꓴꓽ ꓗꓪ ꓐ ꓒꓵꓽ ꓪꓴ-ꓢ ꓬꓲ ꓟꓽ ꓐꓯ ꓣꓱꓽ ꓛꓰ ꓗꓪ ꓐꓰ ꓣꓳ ꓔꓯ ꓖꓶ ꓡ꓿ ꓖꓳ ꓟ ꓕꓯꓽ ꓢꓲ ꓪ ꓜꓲ ꓙꓲˍ ꓟ ꓣꓱꓽ ꓛꓰ ꓕꓯꓽ ꓢꓲ ꓣꓱꓽ ꓛꓰ ꓪ ꓜꓲ ꓙꓲˍ ꓟ ꓠꓬ ꓮꓸ ꓫꓵ ꓥ ꓡ꓿ ꓬꓳ-ꓦ ꓕꓳ ꓶ 3 ꓕꓱ 16 ꓝꓲꓸ ꓗꓪ ꓪꓴ-ꓢ ꓠꓬ ꓬꓲ ꓮ ꓐꓲ ꓜꓽ ꓔꓲꓸ ꓢꓯꓼ ꓟꓬ ꓣꓳꓽ ꓐꓱ ꓶ ꓖꓶ ꓡ꓿ ꓣꓳꓽ ꓐꓱ ꓶ ꓡꓯꓼ ꓐꓳ ꓔꓶꓸ ꓓꓴ ꓗꓪ ꓫꓵꓻ ꓙ ꓡ꓿ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓚꓲꓸ ꓛꓬ ꓙꓲˍ ꓟ ꓟꓲꓽ ꓬꓰˍ ꓟ ꓗꓪ ꓐꓰ ꓟꓽ ꓥ꓿ ꓪꓴ-ꓢ ꓣꓱꓽ ꓛꓰ ꓗꓪ ꓐꓰ ꓠꓴ ꓪꓽ ꓔꓯ ꓬꓲ ꓟꓲ ꓔꓯ ꓙꓲ ꓢꓲ ꓘꓳ ꓣꓴ ꓢꓴ ꓔꓯ ꓢꓯꓼ ꓟꓬ ꓝꓸ ꓖꓶ ꓠꓹ ꓟ ꓬꓲ ꓮ ꓐꓲ ꓢꓯꓼ ꓟꓬ ꓔꓯ ꓠꓬ ꓮ ꓐꓲ ꓢꓯꓼ ꓟꓬ ꓒꓵꓽ ꓟ ꓣꓳ ꓔꓯ ꓐꓶꓻ ꓡꓰ ꓟꓽ ꓐꓯˍ꓿ ꓡꓯꓼ ꓐꓳ ꓔꓶꓸ ꓓꓴ ꓗꓪ ꓫꓵꓻ ꓒꓵꓽ ꓟ ꓒꓴ ꓟ ꓔꓯꓹ ꓡꓰ ꓟꓽ ꓐꓯˍ꓿ ꓶꓼ ꓓꓳ ꓫꓱꓹ ꓓꓳ ꓚ ꓒꓵꓽ ꓟ ꓣꓳ ꓔꓯ ꓒꓴ ꓠꓬ ꓐꓶꓻ ꓡꓰ ꓟꓽ ꓐꓯˍ ꓟ ꓣꓱꓽ ꓛꓰ ꓗꓪ ꓐꓰ ꓣꓳ ꓔꓯ ꓟ ꓣꓱꓽ ꓛꓰ ꓬꓲ ꓪꓴꓸ ꓕꓲ ꓚ ꓟ ꓠꓬ ꓦ ꓡꓱ ꓟꓽ ꓦ ꓡꓱ ꓮꓽ ꓙꓵ ꓢꓴ ꓔꓯ ꓪꓴ-ꓢ ꓣꓱꓽ ꓛꓰ ꓗꓪ ꓐꓰ ꓢꓯꓸ ꓔꓬ ꓟ ꓢꓯꓼ ꓖꓶ ꓡ꓿ ꓶꓼ ꓤ ꓫꓱꓹ ꓤ ꓤ ꓪꓳꓽ ꓡꓳ ꓪꓳꓽ ꓖꓶ ꓡ꓿ ꓕꓯꓽ ꓢꓲ ꓣꓱꓽ ꓛꓰ ꓟ ꓠꓽ ꓠꓲ ꓟꓽ ꓦ ꓡꓱ ꓢꓴ ꓐꓱ ꓶ ꓠꓬ ꓟꓽ ꓙꓳ ꓪ꓿ ꓦ ꓡꓱ ꓢꓴ ꓐꓱ ꓶ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓐꓰ ꓕꓲ ꓪꓺꓼ ꓢꓯꓼ ꓟꓬ ꓝꓸ ꓖꓶ ꓠꓹ ꓟ ꓕꓲ ꓞꓲꓼ ꓕꓲ ꓑ ꓢꓯꓸ ꓔꓬ ꓠꓹ ꓟ ꓣꓱꓽ ꓛꓰ ꓟ ꓠꓬ ꓪꓴꓸ ꓟ ꓕꓯꓽ ꓢꓲ ꓗꓪ ꓧꓪꓽ ꓗꓳꓸ ꓓꓵ ꓕꓯꓽ ꓢꓲ ꓗꓪ ꓠꓬ ꓦ ꓕꓲ ꓒꓳꓹ ꓟ ꓗꓪ ꓕꓲ ꓞꓲꓼ ꓕꓲ ꓑ ꓪꓴ-ꓢ ꓐꓰ ꓔꓬ ꓠꓹ ꓟ ꓠꓬ ꓣꓱꓽ ꓛꓰ ꓬꓲ ꓓꓯꓽ ꓢꓲ ꓗꓪ ꓟ ꓣꓱꓽ ꓛꓰ ꓐꓯˍ ꓟ ꓕꓱ ꓟ ꓔꓯ ꓐꓯ ꓔꓬ ꓥꓳ ꓐꓰ ꓢꓯꓼ ꓖꓶ ꓠꓲꓹ ꓫꓵˍ ꓡꓳ꓿ ꓥ ꓪꓽ ꓕꓯꓽ ꓢꓲ ꓙꓲˍ ꓟ ꓝꓲ ꓓꓴ 20 ꓕꓱ 35 ꓝꓲ ꓗꓪ꓾ ꓝꓲ ꓓꓴ ꓕꓳ ꓶ 20 ꓕꓱ 35 ꓝꓲ ꓗꓪ ꓠꓬ ꓖꓶˍ ꓟ ꓠꓬ ꓟꓶˍ ꓟ ꓢꓲ ꓟꓽ ꓞꓲ ꓙꓲˍ ꓥ꓿ ꓖꓶ ꓟꓶ ꓡ ꓟ ꓥꓪ ꓒꓴ ꓟꓶ ꓡ ꓟ ꓕꓯꓽ ꓢꓲ ꓗꓪ ꓠꓬ ꓢꓴ ꓔꓯ ꓖꓶ ꓩꓴˍ ꓟ ꓟꓬꓽ ꓠꓬꓲ ꓙꓲˍ ꓥ ꓙꓳ꓿ ꓕꓯꓽ ꓢꓲ ꓙꓲˍ ꓟ ꓠꓬ ꓢꓴ ꓔꓯ ꓖꓶ ꓩꓴˍ ꓟ ꓠꓬ ꓟꓬꓽ ꓠꓬꓲ ꓙꓲˍ ꓥ ꓐꓯꓳ꓿ ꓕꓱ ꓟ ꓠꓬ ꓝꓲ ꓓꓴ ꓕꓳ ꓶ 20 ꓕꓱ 35 ꓝꓲ ꓗꓪ ꓠꓬ ꓟꓶˍ ꓟ ꓕꓯꓽ ꓢꓲ ꓗꓪ ꓠꓬ ꓖꓶ ꓩꓴˍ ꓟ ꓟꓬꓽ ꓠꓬꓲ ꓙꓲˍ ꓙꓳ꓿ ꓮꓳ ꓟ ꓠꓽ ꓠꓲ ꓟꓶ ꓡ ꓟ ꓠꓬ ꓣꓳ ꓠꓬ ꓠꓬꓲꓸ ꓟꓲ ꓟꓶ ꓡ ꓠꓬꓲꓸ ꓟꓲ ꓣꓱꓽ ꓩꓴ ꓖꓴ ꓪ ꓟꓽ ꓙꓳ ꓪ꓿ ꓖꓳ ꓡꓱ ꓥ ꓟꓲ ꓖꓪ ꓖꓶ ꓩꓴ ꓗꓷˍ ꓟ ꓢꓴ ꓗꓳꓸ ꓑꓳꓸ ꓓꓳ ꓩꓴˍ ꓟ ꓠꓬ ꓪꓴ-ꓢ ꓡꓰ ꓔ ꓑꓳꓸ ꓕꓲ ꓧꓪꓹ ꓝꓱꓹ ꓖꓶ ꓡ꓾ ꓪꓴ-ꓢ ꓔꓯ ꓛꓲ ꓖꓶ ꓥꓪꓸ ꓖꓶˍ ꓟ ꓪꓴꓸ ꓡꓰ ꓔꓳꓸ ꓫꓬꓼ ꓐꓷ꓿ ꓡꓴꓽ ꓘꓹ 14 ꓕꓱ 13 ꓝꓲꓸ 14 ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓠꓬ ꓜꓻ ꓮꓽ ꓘꓶꓸ ꓘꓴ ꓖꓶ ꓜꓽ ꓡꓯꓽ ꓘꓳˍ ꓐꓷ꓿ ꓖꓳ ꓕꓯ ꓬꓲ ꓪꓽ ꓠꓬ ꓙꓳ ꓢꓴ ꓙꓳˍ ꓓꓰꓽ ꓘꓴ ꓖꓶ ꓜꓽ ꓡꓯꓽ ꓘꓳˍ ꓕꓯ ꓬꓰ-ꓢꓴ ꓡꓰ ꓟꓸ ꓔ ꓟ ꓠꓬ ꓠꓴ ꓪꓽ ꓜꓻ ꓘꓴ ꓖꓶ ꓜꓽˍ ꓕꓯ ꓟꓬ ꓔꓶ ꓔꓯ ꓘꓴ ꓖꓶ ꓜꓽ꓾ ꓛꓲ ꓫꓳꓸ ꓡꓯꓼ ꓫꓳꓸ ꓔꓯ ꓘꓴ ꓖꓶ ꓜꓽ꓾ ꓬꓲ ꓪꓽ ꓠꓴ ꓔꓯ ꓟꓽ ꓝꓱꓹ ꓖꓶ ꓡ꓿ ꓟꓽ ꓝꓱꓹ ꓖꓶ ꓡ ꓟ ꓑꓶꓸ ꓓꓴ ꓙꓵꓻ ꓫꓬꓹ ꓢꓴ ꓐꓴ ꓢꓯꓸ ꓬꓲꓼ ꓡ ꓕꓯ ꓪꓴ-ꓢ ꓡꓰ ꓠꓴ ꓔꓯ ꓡꓲꓸ ꓖꓶ ꓡ ꓥꓳ ꓙꓳ꓿ ꓮꓳ ꓟ ꓠꓬ ꓕꓯꓽ ꓢꓲ ꓙꓲˍ ꓟ ꓠꓬ ꓜꓻ ꓘꓴ ꓖꓶ ꓜꓽˍ ꓟ ꓙꓳ ꓒ ꓔꓯ ꓘꓴ ꓖꓶ ꓜꓽˍ ꓟ ꓕꓯꓽ ꓢꓲ ꓗꓪ ꓠꓬ ꓮꓸ ꓫꓵ ꓡꓰ ꓝꓱꓹ ꓖꓶ ꓓꓴ ꓟꓽ ꓙꓳˍ ꓟ ꓔꓯ ꓘꓴ ꓖꓶ ꓜꓽˍ ꓟ ꓟꓬꓽ ꓠꓬꓲ ꓙꓵ ꓐꓯˍ ꓟ ꓬꓲ ꓟꓸ ꓟꓲꓽ ꓥ ꓡꓳ꓿ ꓮꓳ ꓟ ꓠꓬ ꓕꓯꓽ ꓢꓲ ꓙꓲˍ ꓟ ꓔꓯ ꓟꓳꓸ ꓥ ꓡꓳ꓿ ꓥ ꓪꓽ ꓝꓮꓲ ꓥꓳꓽ ꓙꓱ 19 ꓕꓱ 17 ꓝꓲꓸ ꓗꓪ ꓠꓬ ꓫꓸ ꓢꓴ ꓔꓯ ꓬꓰ ꓙ ꓟ ꓠꓬ ꓬꓲꓹ ꓧꓳꓽ ꓧꓪꓽ ꓔꓯ ꓛꓵꓽ ꓖꓶ ꓥꓪꓸ ꓖꓶ ꓔ ꓟ ꓥ ꓡꓳ ꓐꓰ ꓟꓲ ꓐꓳ ꓔ ꓢꓰꓽ ꓡꓳ꓿ ꓟꓴꓽ ꓗꓪ ꓟꓲ ꓠꓯ ꓚꓰꓼ ꓢꓴ ꓒꓴ ꓘꓴꓸ ꓫꓵꓻ ꓘꓴꓸ ꓕꓱ ꓟ ꓠꓲ ꓛꓵꓽ ꓬꓰ ꓕꓽ ꓟꓽ ꓝꓱꓹ ꓡ ꓓꓴ ꓪꓴ-ꓢ ꓕꓱ ꓟ ꓠꓽ ꓥ ꓠꓴꓽ ꓔꓯ ꓟꓽ ꓝꓱꓹ ꓡ ꓓꓴ ꓓꓵꓽ ꓙˍ ꓡ꓿ ꓬꓲ ꓠꓯꓸꓼ ꓗꓪ ꓠꓬ ꓮꓸ ꓫꓵˍ ꓟꓲ ꓐꓲ ꓞꓹ ꓖꓳ ꓡꓱ ꓥ ꓟ ꓑꓶꓸ ꓓꓴ ꓳꓹ ꓟ ꓥ ꓟꓲ ꓖꓶˍ ꓟ ꓠꓬ ꓟꓶˍ ꓟ ꓕꓯꓽ ꓢꓲ ꓙꓲˍ ꓥ꓿ ꓕꓯꓽ ꓢꓲ ꓙꓲˍ ꓟ ꓳꓹ ꓟ ꓥ ꓐꓷ꓿ ꓛꓳꓽ ꓟ ꓕꓲ ꓟ ꓟꓸ ꓗꓴˍ ꓟ ꓕꓯꓽ ꓢꓲ ꓗꓪ ꓠꓬ ꓒꓵꓽ ꓛꓳˍ ꓟ ꓙꓵ꓿ ꓮ ꓠꓬ ꓟꓸ ꓗꓴ ꓡꓰ ꓮꓽ ꓔꓳ ꓟꓸ ꓗꓴ ꓟ-ꓕꓲ 7 ꓕꓱ 4 ꓝꓲꓸ ꓗꓪ ꓚꓲꓸ ꓛꓬ ꓟꓬ ꓢꓶꓽ ꓗꓪ ꓢꓲꓹ ꓓꓵꓽ ꓓꓯꓹ ꓢꓲ ꓢꓴ ꓟꓬ ꓢꓶꓽ ꓗꓪ ꓑꓶꓸ ꓛꓲꓽ ꓤ ꓠꓴ ꓟꓬ ꓢꓶꓽ ꓗꓪ ꓑꓶꓸ ꓛꓲꓽ ꓟ ꓗꓱꓸ ꓠꓲ ꓤ ꓗꓱꓸ ꓠꓲ ꓐꓯ ꓚꓪ ꓓꓴ ꓟ ꓙꓲ ꓖꓴ ꓟꓽ ꓙꓳ ꓙꓳ꓿ ꓟ-ꓗꓴ ꓕꓯꓽ ꓢꓲ ꓗꓪ ꓠꓬ ꓠꓴ ꓛꓳ ꓟ ꓛꓳˍ ꓟ ꓟꓬꓽ ꓠꓬꓲ ꓙꓵꓻ꓿ ꓠꓴ ꓟꓬ ꓢꓶꓽ ꓗꓪ ꓟꓶꓸ ꓕꓯꓽ ꓢꓲꓹ ꓓꓵꓽ ꓟ ꓣꓴ ꓩꓴ ꓢꓴ ꓟꓬ ꓢꓶꓽ ꓗꓪ ꓑꓶꓸ ꓛꓲꓽ ꓟ ꓗꓱꓸ ꓖꓶ ꓐꓯˍ ꓟ ꓬꓲ ꓟꓸ ꓟꓲꓽ ꓥ ꓡꓳ꓿ ꓕꓱ ꓟ ꓔꓯ ꓡꓳꓸ ꓠꓬ ꓕꓯ ꓱꓸ-ꓢꓲ-ꓡ 7 ꓕꓱ 10 ꓝꓲꓸ ꓠꓯꓸꓼ ꓗꓪ ꓠꓬ ꓱꓸ-ꓢꓲ-ꓡ ꓠꓬ ꓪꓴ-ꓢ ꓙꓵꓽ ꓗ ꓢꓳ ꓠꓹ ꓟ ꓛꓳ ꓠꓹ ꓟ ꓛꓳ ꓔ ꓟ ꓔꓯ ꓟꓽ ꓢꓷꓸ ꓢꓴ ꓔꓯ ꓟꓸ ꓖꓶ ꓠꓹ ꓟ ꓕꓲ ꓤꓶꓻ ꓡꓱꓸꓼ ꓢꓯꓼ ꓕꓵꓼˍ ꓥꓳ ꓐꓯꓳ꓿ ꓳꓸ ꓟ ꓠꓬ ꓪꓴ-ꓢ ꓠꓲꓹ ꓡꓶꓽ ꓕꓯꓽ ꓢꓲ ꓙꓲˍ ꓟ ꓠꓬ ꓠꓴ ꓛꓳ ꓠꓴ ꓟꓸ ꓳꓸ ꓟ ꓠꓬ ꓕꓯꓽ ꓢꓲ ꓙꓲˍ ꓟ ꓮ ꓟꓬ ꓢꓲ ꓛꓬ ꓜꓯꓼ ꓜꓯꓼ ꓐꓯ ꓙ ꓠꓬ ꓙꓳˍ ꓥ ꓟꓲ ꓮ ꓠꓬ ꓟꓸ ꓘꓴˍ ꓥ ꓟꓲ ꓠꓴ ꓟꓽ ꓛꓳ ꓕꓯ ꓮꓸ ꓫꓵˍ ꓟꓲ ꓙꓲ ꓖꓴ ꓟꓽ ꓙꓳ꓿ ꓪ ꓜꓲ ꓪꓴ-ꓢ ꓦꓶꓻ ꓠꓲꓹ ꓬꓯꓼ ꓡ ꓟ ꓓꓰꓽ ꓥ ꓪ꓿ ꓟ-ꓕꓲ 23 ꓕꓱ 4 ꓝꓲꓸ ꓠꓯꓸꓼ ꓗꓪ ꓒ-ꓡꓲ-ꓢꓲˍ ꓐꓰ ꓙꓵꓽ ꓗ ꓒ ꓐꓴ ꓠꓽ ꓙꓵꓽ ꓗ ꓙꓳ ꓙꓳꓽ ꓫꓬꓹ ꓢꓲ ꓠꓲ ꓬꓲ-ꓢꓷ-ꓡꓰ ꓑ ꓫꓬꓼ ꓐꓴ ꓔꓯ ꓛꓳ ꓝꓲˍ ꓡꓳ꓿ ꓬꓲ ꓪꓽ ꓠꓽ ꓡꓯꓼ ꓠꓬꓲ ꓕꓲ ꓠꓬꓲˍ ꓟꓲ ꓡꓵꓻ ꓠꓲꓹ ꓟꓽ ꓫꓵ꓿ ꓕꓱ ꓟ ꓖꓶ ꓬꓰ꓾ ꓖꓳ ꓟ ꓖꓶ ꓬꓰ꓾ ꓕꓱ ꓟ ꓖꓶ ꓬꓰ꓾ ꓟꓸ ꓓꓴ ꓟ ꓠꓽ ꓢꓲꓹ ꓛꓬ ꓜꓯꓻ ꓜꓯꓻ ꓟꓸ ꓗꓴˍ ꓥꓳ꓿ ꓖꓳ ꓡꓱ ꓥ ꓟꓲ ꓬꓲ ꓪꓽ ꓟꓽ ꓬꓰ꓿ ꓟꓽ ꓬꓰˍ ꓟ ꓑꓶꓸ ꓓꓴ ꓬꓰ-ꓢꓴ ꓡ ꓕꓯ ꓟ-ꓕꓲ 23 ꓕꓱ 1 ꓕꓱ ꓡꓱꓸꓼ ꓗꓪ ꓒ-ꓡꓲ-ꓢꓲˍ ꓐꓰ ꓙꓵꓽ ꓗ ꓟꓸ ꓒ ꓐꓴ ꓠꓴ ꓪꓽ ꓠꓽ ꓫꓸ ꓙꓵˍ ꓥꓳ ꓫꓸ ꓙꓵˍ ꓥꓳ ꓐꓯˍ ꓟ ꓦꓲ ꓧꓪꓹ ꓕꓼ ꓠ ꓗꓷ ꓡꓰ ꓪ꓿ ꓖꓯ ꓠꓬꓲꓽ ꓧꓪꓹ ꓛꓲˍ ꓐꓯ ꓖꓶ ꓓꓽꓳ ꓡꓰ ꓦꓲ ꓧꓪꓹ ꓕꓲ ꓒꓵꓽ ꓔꓯ ꓐꓯ ꓛꓲˍ ꓙꓳˍ ꓟꓶꓳ꓿ ꓖꓳ ꓡꓱ ꓥ ꓟꓲ ꓮ ꓡꓲ ꓥ ꓟꓲ ꓟꓽ ꓡꓲ ꓗꓷ ꓠꓴ ꓪꓽ ꓕꓲ ꓣꓳ ꓟ ꓠꓬ ꓠꓻ ꓡꓰˍ ꓥꓳ꓿ ꓠꓲꓹ ꓟ ꓟꓽ ꓡꓶꓸ ꓠꓬ ꓠꓲꓹ ꓟ ꓠꓬꓲꓽ ꓔꓱꓹ ꓣꓱꓽ ꓒ ꓣꓳ ꓟ ꓐꓯ ꓓꓴ ꓟ ꓕꓱ ꓡꓱ ꓐꓯˍ꓿ ꓚꓲ ꓛꓬ ꓠꓽ ꓟꓽ ꓛꓳ ꓢꓳ ꓔꓯ ꓟꓸ꓾ ꓚꓲ ꓛꓬ ꓠꓽ ꓓꓻ ꓪ ꓡꓰ ꓬꓰ ꓖꓶ ꓢꓳ ꓔꓯ ꓠꓯ ꓓꓻ ꓪ ꓡꓰ ꓟꓸ꓾ ꓚꓲ ꓛꓬ ꓠꓽ ꓮꓸ ꓫꓵ ꓡꓰ ꓟꓽ ꓓ꓿ ꓖꓳ ꓡꓱ ꓔ ꓟ ꓔꓯ ꓟꓳꓸ ꓚꓲ ꓛꓬ ꓟꓽ ꓛꓳ ꓟ ꓟꓽ ꓛꓳ ꓢꓲ ꓟꓸ ꓕꓯ ꓛꓳ ꓢꓲ ꓟꓸ ꓟ ꓠꓬ ꓪ ꓜꓲ ꓕꓯꓽ ꓢꓲ ꓙꓲˍ ꓥ ꓐꓯˍ ꓟ ꓬꓲ ꓟꓸ ꓟꓲꓽ ꓥꓳ꓿ ꓥ ꓪ ꓫꓵꓽ ꓟ ꓕꓲ ꓟ ꓗꓪ ꓠꓬ ꓟ-ꓕꓲ 25 ꓕꓱ 2 ꓝꓲꓸ ꓗꓪ ꓡꓳꓸ ꓠꓬ ꓕꓯ ꓞꓳ ꓙꓲꓽ ꓕꓯꓽ ꓢꓲ ꓗꓪ ꓠꓬ ꓞꓳ ꓕꓲ ꓟꓬꓽ ꓠꓬꓲ ꓙꓵ꓿ ꓞꓳ ꓙꓲꓽ ꓐꓯˍ ꓟ ꓠꓬ ꓮ ꓡꓲ ꓔꓯ ꓛꓬ ꓟꓳꓸ ꓡ ꓠꓬ ꓪꓴꓸ ꓔꓯ ꓛꓬ ꓡꓳ ꓡꓳ ꓟꓽ ꓖꓳ ꓟꓽ ꓧꓶꓸ ꓖꓬ ꓕꓲ ꓫꓵꓽ ꓟ ꓥꓳ꓿ ꓡꓯꓽ ꓘꓳ ꓡꓯꓽ ꓶꓸ ꓖꓶ ꓟꓽ ꓔꓱꓹ ꓠꓬꓲ ꓪꓴꓸ ꓡꓰ ꓬꓲ ꓓꓵꓽ ꓙꓽ ꓟ ꓡꓳ ꓡꓳ ꓩꓴˍ ꓕꓲ ꓫꓵꓽ ꓟ ꓪꓴꓸ ꓟ ꓠꓬ ꓞꓳ ꓙꓲꓽ꓿ ꓞꓳ ꓕꓲ ꓐꓯˍ ꓟ ꓠꓬ ꓕꓲ ꓛꓱꓽ ꓕꓲ ꓛꓱꓽ ꓛꓳꓽ ꓠꓬꓲ ꓢꓲ ꓠꓲ ꓮ ꓡꓲ ꓜ ꓟꓴ ꓠ ꓔ꓾ ꓮ ꓡꓲ ꓬꓰ ꓠ ꓔ ꓐꓯˍ ꓟ ꓠꓬ ꓞꓳ ꓕꓲ ꓠꓲꓹ ꓟ ꓠꓬ ꓕꓱ ꓡꓱ ꓔ꓿ ꓤ ꓟꓶ ꓡꓯꓸ 10 ꓣꓳ ꓟꓸ ꓟꓲ ꓠꓯꓸꓼ ꓗꓪ 25 ꓕꓱ ꓗꓪ ꓟ-ꓕꓲ 25 ꓕꓱ ꓗꓪ ꓥꓪꓽ ꓣꓳ ꓠꓬ ꓞꓳ ꓙꓲꓽ꓾ ꓥꓪꓽ ꓣꓳ ꓠꓬ ꓞꓳ ꓕꓲ ꓕꓯ ꓡꓰ ꓗꓹ ꓪ꓿ ꓖꓳ ꓡꓱ ꓥ ꓟ ꓑꓶꓸ ꓓꓴ ꓞꓳ ꓙꓲꓽ ꓐꓴ ꓠꓽ ꓮ ꓡꓲ ꓔ꓿ ꓠꓴ ꓪꓽ ꓜꓴˍ ꓢꓲꓽ ꓫꓬ ꓕꓳ ꓶ ꓬꓰ-ꓢꓴ ꓦꓲ ꓑꓯꓽ ꓬꓰ ꓡꓯ ꓐꓰ ꓐꓳ ꓔ ꓡ꓿ ꓟꓽ ꓐꓳ ꓔ꓿ ꓢꓯꓸ ꓬꓲꓼ ꓡ ꓑꓯꓽ ꓬꓰ ꓡꓯ ꓐꓯ ꓟꓽ ꓐꓯˍ꓿ ꓫꓸ ꓟꓳ ꓑꓯꓽ ꓬꓰ ꓡꓯ ꓐꓯ ꓟꓽ ꓐꓯˍ꓿ ꓦꓵꓻ ꓦꓬꓼ ꓠꓬꓲ ꓜꓲꓼ ꓓꓴ ꓬꓰ ꓡꓯ ꓐꓳ ꓔ ꓟꓽ ꓐꓳ ꓔ꓿ ꓒꓲꓼ ꓟꓽ ꓐꓳ ꓔ ꓪ ꓫꓵꓽ ꓔꓯ ꓛꓳ ꓔꓱꓹ ꓬꓯꓼ ꓔꓴ ꓟ ꓠꓯ ꓮꓸ ꓫꓵ ꓑꓯꓽ ꓬꓰ ꓛꓵꓼ꓿ ꓬꓰ-ꓢꓴ ꓠꓲꓹ ꓡꓰ ꓬꓰ ꓡꓰ ꓟꓽ ꓐꓯ ꓓꓴ ꓟ ꓕꓱ ꓕꓯ ꓟ ꓬꓲ ꓪꓴꓸ ꓟ ꓠꓲ ꓞꓳ ꓙꓲꓽ ꓠꓲꓹ ꓟ ꓥ ꓫꓵꓽ꓿ ꓑꓮꓲ ꓬꓰˍ ꓟ ꓠꓬ ꓮꓸ ꓫꓵ ꓙꓲ ꓖꓴ ꓙꓳˍ ꓡ꓾ ꓬꓲ ꓟꓸ ꓟꓲ ꓮ ꓡꓲ ꓥ ꓡ꓿ ꓑꓮꓲ ꓬꓰ ꓢꓲ ꓟꓸ ꓟꓲ ꓢꓳ ꓠꓬꓲ ꓪꓴ-ꓢ ꓔꓯ ꓫꓱꓸ ꓖꓶ ꓠꓬꓲ ꓕꓲ ꓠꓲꓹ ꓕꓲ ꓪꓺꓼ ꓜꓲ ꓡꓯꓽ ꓘꓳ ꓟ ꓠꓬ ꓙꓲ ꓟꓽ ꓙꓲ ꓡ꓾ ꓪꓴ-ꓢ ꓟꓲꓽ ꓙꓬ ꓗꓪ ꓜꓳ ꓟꓽ ꓜꓳ ꓡ꓿ ꓞꓳ ꓕꓲ ꓠꓬ ꓕꓱ ꓡꓱ ꓓꓵꓽ ꓙꓽ ꓢꓲ ꓠꓲ ꓠꓴ ꓟꓽ ꓐꓯ ꓡꓰ ꓠꓲ ꓬꓰ ꓠ ꓔ ꓟ ꓟꓲꓽ ꓥ ꓡꓳ꓿ ꓪꓴ-ꓢ ꓔꓯ ꓠꓽ ꓟꓲ ꓓꓳꓽ ꓖꓶ ꓙꓲꓽ ꓙꓳˍ꓿ ꓣꓳ ꓚꓱꓹ ꓢꓲ ꓐꓽ ꓬꓰ-ꓢꓴ ꓦꓵꓻ ꓡ ꓟ ꓦꓬꓼ ꓠꓬꓲ ꓔꓯ ꓠꓽ ꓪ ꓔꓲ ꓦꓵꓻ ꓦꓬꓼ ꓠꓬꓲ ꓔꓯ ꓡꓰ ꓒꓵꓽ ꓥ꓿ ꓟꓴꓽ ꓗꓪ ꓟꓲ ꓠꓯ ꓚꓰꓼ ꓢꓴ ꓣꓳ ꓔꓯ ꓝꓴꓲ ꓗꓪ ꓐꓰ ꓫꓴꓹ ꓣꓴ ꓢꓴ ꓦꓬꓼ ꓠꓬꓲ ꓔꓯ ꓟꓽ ꓒꓵꓽ ꓡꓰ ꓠꓬꓹ ꓠꓸ ꓢꓲ ꓑꓮꓲ ꓬꓰ ꓡꓰ ꓠꓽ ꓐꓯ ꓟꓴ ꓛꓵ ꓡꓯ ꓐꓯ ꓓꓴ ꓟ ꓪꓴꓸ ꓡꓲ ꓔ ꓢꓲ ꓟꓽ ꓞꓳ ꓕꓲ ꓢꓯꓸ ꓬꓲꓼ ꓡ ꓟ ꓫꓵꓻ ꓗꓪ ꓐꓰ ꓠꓲꓽ ꓔꓯ ꓧꓪꓸ ꓡꓰˍ ꓟ ꓡꓯꓼ ꓐꓳ ꓔꓶꓸ ꓓꓴ ꓗꓪ ꓣꓳ ꓝꓴꓲ ꓟꓯꓻ ꓙ ꓢꓲ ꓫꓵꓻ ꓗꓷ ꓡꓰ ꓢꓲ ꓞꓻ ꓦꓬꓼ ꓗꓸ ꓠꓯꓸ ꓢꓯꓸ ꓬꓲꓼ ꓡ ꓕꓽ ꓧꓪꓸ ꓡꓰˍ ꓟ ꓥꓳ ꓡꓯ꓿ ꓧꓪꓸ ꓡꓰˍ ꓟ ꓔꓯ ꓟꓬꓱ ꓓꓳꓽ ꓖꓶˍ ꓟ ꓑꓮꓲ ꓬꓰ ꓒꓲꓸ ꓡ ꓟ ꓟꓲ ꓟꓽ ꓬꓰ ꓒꓲꓸ ꓡ ꓠꓴ ꓓꓵꓽ ꓙ ꓠꓬꓲ ꓗꓴꓷꓼ ꓗꓪ ꓪ ꓡ ꓟ ꓗꓴꓷꓼ ꓚꓲ ꓛꓬ ꓙꓵꓽ ꓪ ꓪ ꓬꓰˍ ꓟ ꓦꓬꓼ ꓠꓬꓲ ꓔꓯ ꓡꓰ ꓙꓲ ꓙꓲ ꓐꓳ ꓚꓲꓸ ꓤ ꓕꓲ ꓘꓳꓼ ꓡꓰ ꓕꓲ ꓘꓳꓼ ꓗꓪ ꓪ ꓔꓲ ꓑꓮꓲ ꓡꓰ ꓙꓲ ꓙꓲ ꓬꓰ ꓥ꓿ ꓧꓪꓸ ꓡꓰˍ ꓟ ꓑꓮꓲ ꓣꓳ ꓚꓱꓹ ꓢꓲ ꓒꓽ ꓬꓰ-ꓢꓴ ꓛꓬꓼ ꓟꓵˍ ꓔꓳ ꓗꓪ ꓐꓰ ꓣꓳ ꓔꓯ ꓚꓬꓴ ꓙ ꓡ ꓢꓲ ꓫꓵꓻ ꓗꓪ ꓐꓰ ꓢꓯꓸ ꓡ ꓬꓲ ꓔꓯ ꓙꓵꓻ ꓢꓴ ꓠꓬ ꓣꓳ ꓥ ꓟꓲ ꓫꓵꓻ ꓗꓪ ꓐꓰ ꓢꓯꓸ ꓡ ꓟ ꓟꓲꓽ ꓓꓽ ꓟ ꓬꓰ ꓗꓷ ꓕꓽ ꓫꓸ ꓟꓴ ꓖꓶ ꓐꓯ ꓟꓽ ꓗꓴꓸ꓿ ꓢꓯꓸ ꓬꓲꓼ ꓡ ꓑꓯꓼ ꓖꓶ ꓬꓰ ꓠꓲꓹ ꓟꓽ ꓫꓸ ꓡ꓿ ꓠꓴ ꓔꓯ ꓬꓰ ꓐꓰ ꓟꓸ ꓛꓸ ꓡ ꓟꓸ ꓟꓽ ꓛꓵ꓿ ꓟꓸ ꓪꓴꓸ ꓟ ꓠꓬ ꓞꓳ ꓕꓲ ꓥ ꓡꓳ꓿ ꓞꓳ ꓙꓲꓽ ꓠꓽ ꓔꓯ ꓗꓪ ꓐꓯ ꓔ ꓟ ꓔꓯ ꓬꓰ ꓡ ꓥꓳ꓿ ꓔꓯ ꓥꓳ ꓕꓱ ꓟ ꓐꓯ ꓕꓯ ꓡꓴꓽ ꓘꓹ 17 ꓕꓱ 17 ꓝꓲ ꓗꓪ ꓬꓰ-ꓢꓴ ꓠꓲ ꓐꓯ ꓕꓽ ꓠꓽ ꓠꓲ ꓔ ꓟ ꓩꓴ ꓓꓰ ꓢꓴ 10 ꓣꓳ ꓔꓯ ꓠꓬ ꓠꓴ ꓪꓽ ꓖꓳ ꓓꓱ ꓠꓬ ꓔꓲ ꓒ ꓐꓴ ꓔꓯ ꓟꓳꓸ ꓖꓶ ꓙꓰ ꓐꓯꓳ꓿ ꓖꓳ ꓡꓱ ꓙꓰ ꓠꓲ ꓖꓳ ꓡꓱ ꓓꓻ ꓡꓰꓳ꓿ ꓙꓵꓽ ꓤ ꓙꓵꓽ ꓗꓴꓸ ꓣꓳ ꓟ ꓞꓳ ꓙꓵꓽ ꓓꓰꓽ ꓗꓹ ꓬꓰ ꓢꓲ ꓠꓲ ꓙꓵꓽ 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 ꓖꓰ ꓖꓳ ꓥ ꓠꓴ ꓔꓯ ꓬꓰ-ꓢꓴ ꓠꓲ ꓔꓲ ꓒ ꓐꓴ ꓔꓯ ꓟꓳꓸ ꓖꓶ ꓐꓯˍ ꓟ ꓢꓯꓸ ꓖꓬ ꓠꓯ ꓐꓯꓳ꓿ ꓖꓳ ꓡꓱ ꓥ ꓟꓲ ꓢ-ꓟ-ꓡꓲ ꓒ ꓕꓱ ꓟ ꓠꓬ ꓠꓲꓹ ꓟ ꓠꓯꓸꓼ ꓗꓪ ꓮꓽ ꓘꓶꓸ ꓞꓲꓽ ꓬꓲ ꓙꓳˍ ꓫꓸ ꓟꓴ ꓠꓲꓹ ꓙꓳˍ꓿ ꓮ ꓬꓲ ꓥꓪ ꓕꓲ ꓟꓳꓼ ꓕꓲ ꓫꓵꓹ ꓕꓱ ꓡꓱ ꓫꓸ ꓙꓵ ꓫꓵ ꓡ ꓟ ꓗꓪ ꓢꓲ ꓒꓽ ꓬꓰ-ꓢꓴ ꓠꓬ ꓮ ꓡꓲ ꓔꓲ ꓫꓸ ꓡ ꓟꓵ ꓫꓸ ꓟꓴ ꓟ ꓡꓯꓹ ꓪꓴꓸ ꓓꓵ ꓔꓲ ꓕꓲ ꓕꓱ ꓕꓵꓼ ꓢꓯ ꓫꓸ ꓟꓴ ꓔꓲ ꓕꓲ ꓘꓴꓽ ꓤ ꓐꓯ ꓢꓯ ꓠꓲꓹ ꓟ ꓬꓲ ꓘꓴꓽ ꓓꓳ ꓢꓴ ꓓꓵꓽ ꓙꓽ ꓗꓴꓸ ꓢꓴ ꓕꓲˍ ꓟ ꓪꓴ-ꓢ ꓤ ꓠꓱ ꓒꓬꓱꓼ ꓡꓳ꓿ ꓬꓰ-ꓢꓴ ꓡꓰ ꓠꓴ ꓔꓯ ꓖꓶ ꓖꓪ ꓔꓲ ꓒ ꓚ ꓢꓲ ꓟꓳꓸ ꓬꓰ ꓐꓯˍ ꓡꓰ ꓠꓴ ꓕꓲ ꓗꓪ ꓫꓵꓽ ꓧꓪ ꓡ ꓥ꓿ ꓬꓰ-ꓢꓴ ꓟꓽ ꓗ ꓫꓵꓸ ꓔ ꓟ ꓮꓽ ꓠꓯ ꓓꓻ ꓡꓰ ꓢꓴ ꓠꓬ ꓞꓲ ꓣꓳ ꓟꓽ ꓥ ꓡ꓿ ꓗꓴꓸ ꓣꓳ ꓟ ꓡꓬ ꓗꓪ ꓙꓰ ꓪ ꓐꓯ ꓖꓰ ꓠꓴ ꓢꓲ ꓖꓰ ꓖꓪ ꓔꓲ ꓒ ꓚ ꓙꓰ ꓐꓱ ꓡꓰ ꓖꓰ ꓡꓯꓼ ꓐꓯ ꓡꓯꓼ ꓧꓹ ꓗꓷ ꓖ ꓚꓵ ꓚꓵ ꓐꓯ ꓠꓬ ꓠꓴ ꓕꓲ ꓚꓰ ꓥꓳ ꓐꓯ ꓠꓬ ꓠꓴ ꓖꓶ ꓡꓽ ꓡ ꓢꓲ ꓕꓲ ꓗꓪ ꓫꓸ ꓟꓴ ꓐꓯ ꓡ ꓠ ꓔꓳ ꓫꓵꓽ ꓥ꓾ ꓪꓴꓸ ꓓꓵ ꓕꓱ ꓡ ꓠ ꓔꓳ ꓫꓵꓽ ꓥ ꓐꓯˍ ꓟ ꓬꓲ ꓟꓸ ꓟꓲ ꓥ ꓪ꓿ ꓖꓳ ꓡꓱ ꓥ ꓟ ꓑꓶꓸ ꓓꓴ ꓣꓳ ꓠꓬ ꓙꓽ ꓜꓲꓼ ꓘꓴˍ ꓟ ꓕꓲˍ ꓟ ꓙꓽ ꓘꓴ ꓠꓲꓹ ꓙꓳˍ ꓟ ꓙꓽ ꓘꓴ ꓠꓲꓹ ꓟꓽ ꓡꓳꓼ ꓠꓬ ꓙꓽ ꓘꓴ ꓠꓲꓹ ꓪꓴ-ꓢ ꓔꓯ ꓓꓰꓽ ꓠꓹ ꓟ ꓕꓽ ꓟꓲ ꓡꓰ ꓝꓲ ꓥ ꓪ꓿ ꓬꓲ ꓚꓬꓼ ꓕꓯꓽ ꓢꓲ ꓗꓪ ꓠꓬ ꓬꓲ ꓚꓵ ꓟ ꓟꓬꓽ ꓠꓬꓲ ꓚꓵ ꓟ-ꓕꓲ 7 ꓕꓱ 15 ꓝꓲ ꓠꓯꓸꓼ ꓗꓪ ꓡꓳꓸ ꓠꓬ ꓕꓯ ꓕꓯꓽ ꓢꓲ ꓗꓪ ꓠꓬ ꓮ ꓣꓳ ꓙꓲ ꓘꓳꓽ ꓔ ꓢꓲ ꓠꓲ ꓠꓲꓹ ꓟ ꓘꓴꓽ ꓗꓪ ꓠꓬ ꓪꓰꓻ ꓕꓳꓹ ꓔꓬ ꓥ ꓙꓳ꓿ ꓬꓰ-ꓢꓴ ꓡꓰ ꓕꓱ ꓡꓱ ꓐꓯꓳ꓿ ꓟ-ꓕꓲ 7 ꓕꓱ 15 ꓝꓲ ꓪ ꓕꓯꓽ ꓢꓲ ꓮ ꓣꓳ ꓙꓲ ꓦ ꓡꓱ ꓟꓲ ꓟꓯꓻ ꓔ ꓟ ꓬꓲ ꓛꓱꓽ ꓫꓬꓹ ꓗꓴˍ ꓟ ꓥ ꓪ꓿ ꓟꓷꓽ ꓠꓷꓹ ꓠꓽ ꓮ ꓡꓲˍ ꓟꓲ ꓕꓱ ꓗꓴˍ ꓟ-ꓕꓲ 7 ꓕꓱ 21 ꓝꓲ ꓗꓪ ꓥꓪ ꓔꓯ ꓢꓲ ꓒꓽꓳ ꓢꓲ ꓒꓽꓳ ꓮ ꓟꓬ ꓫꓸ ꓕꓱ ꓗꓴˍ ꓥ ꓟꓲ ꓳꓸ ꓟ ꓓꓯꓽ ꓢ ꓟꓬꓽ ꓠꓬꓲ ꓙꓲˍ ꓟ ꓠꓬ ꓐꓯˍ ꓟ ꓡꓰ ꓐꓰ ꓪꓴ-ꓢ ꓐꓯ ꓘꓶ ꓙꓳˍ ꓟ ꓡꓰ ꓐꓰ ꓠ ꓡꓳꓹ ꓒꓵꓽ ꓛꓳ ꓢꓴ ꓠꓬ ꓟꓬꓽ ꓠꓬꓲ ꓶꓼ ꓙꓳ ꓫꓱꓹ ꓙꓳˍ ꓖꓳ ꓟ ꓟꓬꓽ ꓠꓬꓲ ꓙꓲˍ ꓥ ꓐꓯꓳ꓿ ꓟ-ꓕꓲ 13 ꓕꓱ 30 ꓝꓲꓸ ꓗꓪ ꓡꓳꓸ ꓠꓬ ꓕꓯ ꓟꓲ ꓠꓯ ꓡꓳꓹ ꓬꓰ ꓦꓬꓼ ꓠꓬꓲ ꓗꓪ ꓛꓲ ꓫꓪ ꓐꓰ ꓫꓱꓸ ꓢꓶꓽ ꓠꓬ ꓕꓲ ꓡꓲꓹ ꓪꓴꓽ ꓡ ꓝꓲ ꓶꓼ ꓝꓲꓸ ꓗꓪ ꓛꓲ ꓕꓲ ꓓꓶꓽ ꓪꓴꓽ ꓡ ꓝꓲ ꓐꓯˍ꓿ ꓠꓬꓲꓸ ꓟꓲ ꓟꓲ ꓠꓯ ꓕꓱ ꓟ ꓠꓯꓸꓼ ꓗꓪ ꓠꓬ ꓦ ꓡꓱ ꓢꓴ ꓗꓳ ꓡꓳ ꓗꓪ ꓥ ꓟꓲ ꓬꓲ ꓚꓬꓼ ꓦ ꓡꓱ ꓢꓴˍ ꓟꓲ ꓕꓲ ꓩꓴꓸ ꓙꓳ꓾ ꓬꓲ ꓚꓵ ꓦ ꓡꓱ ꓢꓴˍ ꓟꓲ ꓕꓲ ꓩꓴꓸ ꓙꓳ꓿ ꓮ ꓡꓲ ꓠꓲꓹ ꓟ ꓠꓯꓸꓼ ꓗꓪ ꓓꓵꓽ ꓙˍ ꓟ ꓠꓬ ꓠꓴ ꓬꓲ ꓚꓵ ꓬꓲ ꓚꓬꓼ ꓟ ꓠꓬ ꓮꓽ ꓞꓳ ꓤ ꓠꓽ ꓟꓽ ꓢꓷꓸ ꓮꓽ ꓟ ꓡꓰ ꓪꓴ-ꓢ ꓡꓰ ꓢꓷꓸ꓿ ꓥꓪ ꓠꓬ ꓥꓪ ꓪꓴ-ꓢ ꓔꓯ ꓥꓪ ꓫꓸ ꓟꓴ ꓠꓲꓹ ꓑꓶꓸ ꓓꓴ ꓥꓪ ꓬꓲ ꓔꓯ ꓫꓱꓸ ꓖꓶˍ ꓥ꓿ ꓠꓬꓲꓸ ꓟꓲ ꓥꓪ ꓡꓰ ꓔ ꓖꓶ ꓥꓪ ꓪꓴ-ꓢ ꓔꓯ ꓥꓪ ꓫꓱꓸ ꓖꓶ ꓓꓴ ꓥꓳ꓿ ꓥꓪ ꓪꓴ-ꓢ ꓔꓯ ꓟꓸ ꓟꓲ ꓟ ꓠ ꓠꓹ ꓬꓲ ꓓꓴ ꓥꓳ ꓐꓯˍ ꓟ ꓚꓲ ꓛꓬ ꓠꓲꓹ ꓟ ꓗꓪ ꓐꓰ ꓟꓳꓸ ꓙ ꓦ ꓢꓲ ꓬꓰˍ ꓟ ꓠꓽ ꓠꓲ ꓓꓵꓽ ꓙꓽ ꓢꓷꓹ ꓢꓷꓸ ꓠꓲꓹ ꓟ ꓬꓲ ꓘꓴꓽ ꓗꓪ ꓐꓰ ꓓꓵꓽ ꓙꓽ ꓓꓳ ꓡ ꓟ ꓠꓬ ꓬꓲ ꓚꓵꓽ ꓟ ꓥ ꓪ꓿ ꓖꓳ ꓡꓱ ꓥ ꓟꓲ ꓢꓳ ꓙꓰˍ ꓠꓲ ꓙꓰ꓾ ꓢꓳ ꓬꓰˍ ꓠꓲ ꓬꓰ꓾ ꓢꓳ ꓐꓯ ꓠꓲ ꓐꓯ꓾ ꓕꓯ ꓡꓱ ꓫꓵꓽ ꓢꓳ ꓔꓯ ꓔꓼ ꓓꓰꓽˍ ꓥꓳ ꓐꓯ ꓠꓬ ꓬꓲ ꓚꓬ ꓫꓱꓸ ꓢꓶꓽ ꓫꓱꓸ ꓠꓽ ꓫꓱꓸ ꓔ꓿ ꓖꓳ ꓡꓱ ꓥ ꓟꓲ ꓫꓱꓸ ꓫꓱꓸ ꓗꓹ ꓟ ꓕꓱ ꓡꓰ ꓔ ꓐꓷ꓿ ꓖꓳ ꓡꓱ ꓥ ꓟꓲ ꓖꓳ ꓟ ꓑꓶꓸ ꓓꓴ ꓟꓬꓽ ꓠꓬꓲ ꓙꓲˍ ꓟ ꓠꓯꓸꓼ ꓗꓪ ꓣꓳ ꓚꓵꓸ ꓔ ꓢꓲ ꓠꓲ ꓟꓬꓽ ꓠꓬꓲ ꓙꓲˍ ꓟ ꓗꓪ ꓣꓳ ꓢꓯꓼ ꓕꓵꓼ ꓠꓽ ꓔ ꓐꓷ꓿ ꓕꓱ ꓡꓱ ꓟꓬꓽ ꓠꓬꓲ ꓙꓲˍ ꓟ ꓗꓪ ꓗꓽ ꓑꓳꓸ ꓗꓽ ꓑꓳꓸ ꓟꓽ ꓢꓯꓼ ꓓꓵꓼ ꓡ ꓕꓯ ꓜꓽ ꓘꓹ ꓜꓽ ꓟꓽ ꓘꓴ ꓮꓸ ꓚꓵꓹ ꓡꓰ ꓛꓵꓽ ꓢꓴ ꓥ ꓕꓱ ꓡꓱ ꓐꓯ ꓡꓳ ꓫꓬꓼ ꓐꓷ ꓐꓯ ꓓꓴ ꓟ ꓪꓴ-ꓢ ꓠꓬ ꓬꓲ-ꓢꓷ-ꓡꓰ ꓔꓯ ꓐꓯ ꓪ ꓡꓰ ꓐꓰ ꓣꓳ ꓔꓯ ꓟꓽ ꓐꓯ ꓡ ꓠꓹ ꓟ ꓟꓬꓽ ꓠꓬꓲ ꓙꓲˍ ꓟ ꓠꓯꓸꓼ ꓗꓪ ꓢꓯꓼ ꓕꓵꓼ ꓓꓴ ꓬꓰ ꓡꓯ꓿ ꓥ ꓪꓽ ꓕꓱ ꓟ ꓕꓯꓽ ꓢꓲ ꓗꓪ ꓠꓽ ꓠꓲ ꓠꓲꓹ ꓐꓯ ꓟꓸ ꓟꓲ ꓟ ꓠꓲ ꓪꓴꓸ ꓗꓪ ꓛꓲ ꓥ ꓪ꓿ ꓖꓳ ꓟ ꓕꓯꓽ ꓢꓲ ꓗꓪ ꓬꓲ ꓐꓶꓹ ꓤ ꓔꓯ ꓐꓯ ꓓꓴ ꓟ ꓠꓽ ꓠꓲ ꓶꓼ ꓥꓳꓽ ꓫꓱꓸ ꓥꓳꓽ ꓐꓯˍ ꓟ ꓕꓯꓽ ꓢꓲ ꓗꓪ ꓠꓬ ꓶꓻ ꓓꓳꓽ ꓫꓱꓸ ꓓꓳ ꓟ ꓟꓬꓽ ꓠꓬꓲ ꓙꓵ꓿ ꓶꓼ ꓥꓳꓽ ꓫꓱꓸ ꓥꓳꓽ ꓟ ꓠꓬ ꓧꓶꓸ ꓕꓯ ꓬꓲ ꓪꓴꓸ ꓪꓴꓸ ꓔꓴˍ ꓕꓯ ꓟꓸ ꓔ ꓓꓴ ꓟ ꓥꓳ꓿ ꓶꓼ ꓥꓳꓽ ꓫꓱꓸ ꓥꓳꓽ ꓚ ꓢꓴ ꓐꓯˍ ꓟ ꓥꓳ꓿ ꓶꓻ ꓓꓳꓽ ꓫꓱꓸ ꓓꓳ ꓟ ꓠꓬ ꓬꓲ ꓓꓳꓽ ꓐꓯ ꓘꓶꓽ ꓐꓯ ꓡ ꓢꓴ ꓟ ꓳꓸ ꓟ ꓟꓬꓽ ꓠꓬꓲ ꓒꓵꓽ ꓥ꓿ ꓥ ꓪ ꓢꓲꓽ ꓫꓬ ꓕꓳ ꓶ ꓐꓯˍ ꓟ ꓕꓯꓽ ꓢꓲ ꓗꓪ ꓠꓬ ꓪꓴ-ꓢ ꓕꓳ ꓶ ꓐꓯˍ ꓟ ꓠꓬꓽ ꓠ ꓒꓵꓽ꓿ ꓮꓸ ꓫꓵ ꓪꓴꓸ ꓠꓬꓲ ꓢꓲꓽ ꓫꓬ ꓕꓳ ꓶ ꓐꓯˍ ꓕꓯ ꓪꓴ-ꓢ ꓕꓳ ꓶ ꓠꓽ ꓢꓲꓽ ꓫꓬ ꓟꓽ ꓢꓲꓽ ꓫꓬ ꓠꓽ ꓮꓽ ꓙꓵ ꓡꓱꓸꓼ ꓪꓴ-ꓢ ꓕꓳ ꓶ ꓕꓽ ꓢꓲꓽ ꓫꓬ ꓟ ꓠꓬ ꓳ-ꓔꓳ-ꓟꓯ-ꓔꓲ ꓢꓲꓽ ꓫꓬ ꓪꓴꓸ ꓫꓵꓽ ꓥꓳ ꓡꓯ꓿ ꓮ ꓡꓲ ꓠꓬ ꓢꓲꓽ ꓫꓬ ꓗꓷ ꓟ ꓕꓯꓽ ꓢꓲ ꓗꓪ ꓠꓬ ꓪꓴ-ꓢ ꓕꓳ ꓶ ꓗꓷ ꓟ ꓠꓬ ꓪꓴ-ꓢ ꓕꓳ ꓶ ꓠꓽ ꓬꓲ ꓚꓱꓹ ꓠꓽ ꓓꓴ ꓟꓽ ꓙꓳˍ ꓟ ꓮꓸ ꓓꓲꓽ ꓢꓲꓽ ꓫꓬ ꓡꓳꓹ ꓬꓰˍ ꓟ ꓥ꓿ ꓢꓲꓽ ꓫꓬ ꓕꓳ ꓶ ꓐꓯˍ ꓕꓯ ꓟꓽ ꓢꓲꓽ ꓫꓬ ꓫꓵꓽ ꓕꓳ ꓶ ꓖꓶ ꓙꓳˍ ꓢꓲꓽ ꓥ ꓢꓲ ꓪꓴ-ꓢ ꓕꓳ ꓶ ꓟ ꓕꓱ ꓡꓱ ꓖꓶ ꓓꓵꓽ ꓙꓽ ꓓꓴ ꓙꓳ ꓡ꓿ ꓪꓴꓸ ꓠꓬꓲ ꓢꓲꓽ ꓫꓬ ꓕꓳ ꓶ ꓟ ꓓꓯꓽ ꓢ ꓪꓴ-ꓢ ꓕꓳ ꓶ ꓐꓯ ꓠꓴ ꓟꓬꓽ ꓠꓬꓲ ꓒꓵꓽ꓿ ꓪꓴ-ꓢ ꓣꓱꓽ ꓛꓰ ꓔꓯ ꓫꓸ ꓟꓴ ꓐꓯ ꓓꓴ ꓟ ꓕꓯꓽ ꓢꓲ ꓗꓪ ꓠꓯ ꓪꓴ-ꓢ ꓔꓯ ꓫꓸ ꓟꓴ ꓐꓯ ꓓꓴ ꓟ ꓟꓬꓽ ꓠꓬꓲ ꓒꓵꓽ꓿ ꓪꓴ-ꓢ ꓣꓱꓽ ꓛꓰ ꓠꓬ ꓠꓬꓲꓸ ꓟꓲ ꓣꓳ ꓢꓯꓸ ꓔꓬ ꓟ ꓥ ꓡꓳ꓿ ꓣꓳ ꓔꓯ ꓦ ꓓꓴ ꓟꓲꓽ ꓦꓲ ꓢꓯꓼ ꓖꓶ ꓡ ꓟ ꓥ ꓡꓳ꓿ ꓒꓴ ꓤ ꓫꓵꓻ ꓤ ꓶꓼ ꓤ ꓫꓱꓹ ꓤ ꓧꓳꓽ ꓖꓶ ꓡ ꓟ ꓠꓬ ꓪꓴ-ꓢ ꓣꓱꓽ ꓛꓰ ꓥ ꓡꓳ꓿ ꓣꓱꓽ ꓛꓰ ꓔꓯ ꓢꓲ ꓫꓸ ꓟꓴ ꓠꓬꓹ ꓕꓳ ꓥꓪ ꓠꓽ ꓠꓬꓲ ꓬꓲ ꓖꓶ ꓢꓴ ꓟ ꓔꓯ ꓡ ꓬꓲ ꓒꓵꓽ ꓟꓽ ꓕꓲ ꓬꓰ꓿ ꓪꓴ-ꓢ ꓣꓱꓽ ꓛꓰ ꓔꓯ ꓫꓸ ꓟꓴ ꓐꓯ ꓗꓹ ꓠꓬꓲ ꓤ ꓕꓱ ꓗꓪ ꓟꓲꓽ ꓟꓲ ꓦ ꓐꓽ ꓠꓴ ꓔꓯ ꓫꓸ ꓟꓴ꓾ ꓟꓴꓽ ꓡꓳ ꓢ ꓗꓪ ꓒꓬꓱꓼ ꓡꓳ ꓠꓴ ꓔꓯ ꓫꓸ ꓟꓴ ꓐꓯ ꓟ ꓡꓰ ꓐꓰ ꓪꓴ-ꓢ ꓠꓬ ꓣꓱꓽ ꓛꓰ ꓗꓪ ꓐꓰ ꓟꓲꓽ ꓟꓲ ꓓꓳ ꓡ ꓝꓲˍ ꓟ ꓥ ꓡꓳ꓿ ꓖꓳ ꓡꓱ ꓥ ꓟꓲ ꓬꓲ ꓚꓰ ꓟ ꓬꓲ ꓖꓶ ꓢꓴ ꓟ ꓪꓴ-ꓢ ꓔꓯ ꓫꓸ ꓟꓴ ꓐꓯˍ ꓟ ꓠꓽ ꓠꓲ ꓪꓻ ꓜꓲ ꓕꓲ ꓡꓰˍ ꓟ ꓥ ꓪ꓿ ꓝꓮꓲ ꓬꓰ-ꓢꓴ ꓛꓳꓽ ꓒꓯꓹ 12 ꓣꓳ ꓔꓯꓹ ꓟꓴ ꓥ ꓟꓲ ꓖꓳ ꓡꓱ ꓥꓳ꓿ ꓬꓰ-ꓢꓴ ꓛꓳꓽ ꓒꓯꓹ 12 ꓣꓳ ꓠꓬ ꓣꓳ ꓐꓯ ꓚꓬꓽ ꓡꓰ ꓪ꓿ ꓖꓳ ꓡꓱ ꓥ ꓟꓲ ꓬꓰ-ꓢꓴ ꓔꓯ ꓛꓳ ꓢꓴ ꓢꓴ ꓐꓯˍ ꓟ ꓠꓬ ꓪꓸ ꓜꓲ ꓒꓵꓽ ꓥ꓿ ꓛꓳꓽ ꓒꓯꓹ 12 ꓣꓳ ꓠꓬ ꓕ ꓟꓶ ꓓ ꓛꓳꓽ ꓒꓯꓹ ꓗꓷ ꓪ꓿ ꓖꓳ ꓡꓱ ꓥ ꓟꓲ ꓬꓲ ꓚꓰ ꓗꓪ ꓚꓴꓸ ꓡ ꓕꓯ ꓬꓰ-ꓢꓴ ꓔꓯ ꓛꓳ ꓢꓴ ꓢꓴ ꓬꓰ-ꓢꓴ ꓮ ꓡꓲ ꓬꓰ ꓠꓬ ꓛꓲ ꓡꓯꓼ ꓓꓶꓽ ꓕꓽ ꓮ ꓡꓲ ꓓꓶꓽ ꓥ ꓠꓬ ꓮ ꓡꓲ ꓬꓰ-ꓢꓴ ꓮ ꓡꓲ ꓡꓱꓸ ꓠꓬ ꓖꓳ ꓡꓱ ꓡꓵꓸ ꓢꓴ ꓟ ꓠꓽ ꓠꓲ 12 ꓣꓳ ꓟ ꓥ ꓪ꓿ ꓖꓳ ꓡꓱ ꓠꓬꓲ ꓬꓰ-ꓢꓴ ꓔꓯ ꓛꓳ ꓢꓴ ꓢꓴ ꓐꓯˍ ꓟ ꓕꓱ ꓡꓱ ꓪꓸ ꓜꓲ ꓒꓵꓽˍ ꓟ ꓔꓯ ꓟꓳꓸ ꓣꓳ ꓥ ꓟꓲ ꓪꓸ ꓜꓲ ꓢꓯꓼ ꓕꓵꓼ ꓙꓰ ꓡꓯ꓿ ꓕꓲ ꓧꓪꓹ ꓕꓲ ꓧꓪꓹ ꓟꓸ ꓟꓲ ꓚ ꓢꓴ ꓟꓸ ꓒ ꓐꓴ ꓥ ꓟꓲ ꓕꓱ ꓡꓱ ꓐꓯꓳ꓿ ꓥ ꓠꓽ ꓮꓸ ꓫꓵ ꓚ ꓟꓽ ꓗꓴꓸ ꓔ ꓟ ꓪꓴꓸ ꓘꓶꓽ ꓟꓽ ꓖꓶ ꓐꓯ ꓠꓹ ꓟꓽ ꓔ꓿ ꓚ ꓟꓽ ꓗꓴꓸ ꓮꓸ ꓫꓵ ꓧꓪ ꓕꓯ ꓕꓲ ꓗꓪ ꓮꓸ ꓫꓵ ꓡ ꓥ ꓠꓴ ꓠꓴ ꓐꓯ ꓡ ꓪ꓿ ꓚ ꓗꓴꓸ ꓔ ꓧꓪꓽ ꓬꓲ ꓤꓶ ꓗꓪ ꓦꓰꓼ ꓟꓽ ꓥ ꓟꓽ ꓚ ꓗꓴꓸ ꓔ ꓫꓵ ꓦꓰꓼ꓿ ꓮ ꓡꓲ ꓥ ꓟꓲ ꓐꓯ ꓠꓹ ꓔ ꓟ ꓠꓬ ꓕꓱ ꓡꓱ ꓐꓯ ꓠꓹ ꓔ ꓐꓴ꓿ ꓠꓬꓲꓸ ꓟꓲ ꓪꓴ-ꓢ ꓡꓰ ꓬꓲ ꓙꓵꓹ ꓖꓶ ꓡ ꓠꓬꓲ ꓪꓴ-ꓢ ꓡꓰ ꓣꓳ ꓔꓯ ꓮ ꓡꓲ ꓤ ꓢꓯꓼ ꓧꓳꓽ ꓖꓶ ꓡ ꓠꓬ ꓖꓳ ꓡꓱ ꓢꓯꓼ ꓖꓶ ꓡꓯꓽ ꓘꓳ ꓡꓯ ꓐꓯ ꓠꓯ ꓐꓯ ꓙꓵꓽ ꓥ꓿ ꓮꓸ ꓫꓵ ꓟꓽ ꓗꓴꓸ ꓔ ꓙꓳ꓾ ꓮꓸ ꓫꓵ ꓟꓽ ꓗꓴꓸ꓾ ꓟꓽ ꓗꓴꓸ ꓔ ꓢꓴ ꓗꓪ ꓮꓸ ꓫꓵ ꓦꓲ ꓬꓰ ꓗꓷ ꓕꓱ ꓙꓳ ꓙꓳ ꓡꓯꓽ ꓧ ꓠꓬ ꓪꓴꓸ ꓙꓳ ꓡꓰ꓿ ꓮ ꓡꓲ ꓮꓸ ꓫꓵ ꓗꓪ ꓥ ꓟꓲ ꓣꓳ ꓕꓱ ꓙꓲꓽ ꓙꓳˍ ꓟ ꓗꓪ ꓠꓽ ꓠꓲ ꓮ ꓡꓲ ꓟꓬꓽ ꓠꓬꓲ ꓟꓬꓽ ꓠꓬꓲ ꓜꓳꓽ ꓡ ꓠꓹ ꓟ ꓐꓱ ꓟ ꓟꓬꓽ ꓠꓬꓲ ꓙꓵꓻ ꓡ ꓠꓹ ꓟ ꓐꓱ ꓟ ꓠꓲ ꓪꓴꓸ ꓡꓲ ꓔꓲ ꓬꓰ ꓠꓽ ꓔ ꓐꓷ ꓐꓯ ꓓꓴ ꓟ ꓔꓯ ꓢꓲ ꓟꓬꓽ ꓠꓬꓲ ꓙꓵꓻ ꓡ ꓚꓱꓹ ꓙꓵꓻ ꓠꓲꓹ ꓕꓯꓽ ꓢꓲ ꓗꓪ ꓠꓬ ꓬꓰˍ ꓟ ꓒꓵꓽ꓾ ꓠ ꓠꓹ ꓟ ꓕꓯꓽ ꓢꓲ ꓗꓪ ꓠꓬ ꓛꓳ ꓙꓰˍ ꓟ ꓒꓵꓽ꓾ ꓟꓳꓽ ꓢꓲ ꓙꓵꓻ ꓕꓯꓽ ꓢꓲ ꓗꓪ ꓠꓬ ꓟꓽ ꓟꓳꓻˍ ꓟꓲ ꓙꓲˍ ꓟ ꓟꓬꓽ ꓠꓬꓲ ꓒꓵꓽ꓾ ꓣꓱꓽ ꓛꓰ ꓧꓪꓽ ꓗꓳꓹ ꓓꓵꓽ ꓗꓪ ꓟ ꓣꓱꓽ ꓛꓰ ꓕꓯꓽ ꓢꓲ ꓗꓪ ꓠꓬ ꓕꓲ ꓞꓲꓼ ꓕꓲ ꓑ ꓟ ꓢꓯꓼ ꓟꓬ ꓣꓱꓽ ꓛꓰ ꓟ ꓟꓬꓽ ꓠꓬꓲ ꓒꓵꓽ꓾ ꓟꓶˍ ꓟ ꓕꓯꓽ ꓢꓲ ꓗꓪ ꓠꓬ ꓖꓶˍ ꓟ ꓒꓵꓽ꓾ ꓟꓸ ꓗꓴˍ ꓟ ꓕꓯꓽ ꓢꓲ ꓗꓪ ꓠꓬ ꓛꓳˍ ꓟ ꓒꓵꓽ꓾ ꓞꓳ ꓙꓲꓽ ꓕꓯꓽ ꓢꓲ ꓗꓪ ꓠꓬ ꓞꓳ ꓕꓲ ꓒꓵꓽ꓾ ꓬꓲ ꓚꓬꓼ ꓕꓯꓽ ꓢꓲ ꓗꓪ ꓠꓬ ꓬꓲ ꓚꓵ ꓟ ꓒꓵꓽ꓿ ꓕꓱ ꓡꓱ ꓔ ꓟ ꓑꓶꓸ ꓓꓴ ꓣꓳꓽ ꓟꓲ ꓠꓯ ꓗꓪ ꓢꓯꓸ ꓔꓯ ꓕꓯ ꓮ ꓡꓲ ꓥ ꓟꓲ ꓪꓴ-ꓢ ꓟꓲꓽ ꓙꓬ ꓗꓪ ꓟꓬꓽ ꓠꓬꓲ ꓒꓵꓽˍ ꓕꓲ ꓫꓵꓽ ꓟ ꓗꓪ ꓣꓳꓽ ꓦꓰꓼ ꓢꓲ ꓠꓲ ꓡꓯꓼ ꓫꓵ ꓟꓲꓽ ꓙꓬ ꓙꓰ ꓡꓯ꓾ ꓡꓯꓼ ꓫꓵ ꓦ ꓗꓪ ꓓꓯ ꓡ ꓪꓴꓽ ꓡ ꓗꓴˍ ꓟ ꓐꓰ ꓪꓴ-ꓢ ꓔꓯ ꓢꓷꓸˍ ꓟ ꓗꓪ ꓪꓴ-ꓢ ꓐꓰ ꓕꓲ ꓡꓰˍ ꓟ ꓗꓪ ꓕꓱ ꓡꓱ ꓪ ꓜꓲ ꓙꓲˍ ꓟ ꓠꓯꓸꓼ ꓗꓪ ꓪ ꓜꓲ ꓟꓴˍ ꓟ ꓠꓯꓸꓼ ꓗꓪ ꓕꓲ ꓚꓸ ꓕꓲ ꓚꓸ ꓕꓱ ꓡꓱ ꓜꓽ ꓘꓹ ꓜꓽ ꓧꓪꓽ ꓪꓴꓽ ꓔꓳ ꓘꓳꓼ ꓖꓰ ꓡꓯ ꓐꓯ ꓢꓲ ꓢꓯꓼ ꓖꓶ ꓡꓯꓽ ꓘꓳˍ ꓟ ꓟꓸ ꓟꓲ ꓕꓲ ꓗꓪ ꓥꓳ꓿ ꓟꓸ ꓟꓲ ꓐꓱ ꓶ ꓕꓲ ꓗꓪ ꓚꓳ ꓪꓽ ꓘꓴ ꓢꓯꓹ ꓠꓲ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓳ꓿ ꓠꓴ ꓠꓬ ꓕꓯꓽ ꓢꓲ ꓙꓲˍ ꓟ ꓔꓯ ꓘꓳ ꓣꓴˍ ꓡꓳ꓿ ꓮ ꓕꓯ ꓥ ꓟꓲ ꓕꓲ ꓓꓶꓽˍ ꓡꓰ ꓪꓴꓸ ꓗꓪ ꓓꓰꓽ ꓔꓬ ꓟ ꓔꓯ ꓠꓯ ꓠꓴ ꓟꓽ ꓗꓹ ꓛꓲ꓿ ꓠꓴ ꓠꓴ ꓓꓰꓽ ꓓꓳꓻ ꓔꓬ ꓟ ꓔꓯ ꓠꓴ ꓟꓽ ꓠꓲꓹ ꓒꓴ꓿ ꓜꓻ ꓑꓲꓹ ꓜꓽ ꓧꓪꓽ ꓪꓵꓽ ꓔꓳ ꓘꓳꓼ ꓕꓱ ꓡꓱ ꓗ ꓡ ꓟ ꓪꓴꓽ ꓡ ꓗꓴˍ ꓟ ꓢꓷꓸ ꓡ ꓗꓴˍ ꓟ ꓡꓯꓼ ꓫꓵ ꓑꓵꓽ ꓤ ꓑꓵꓽ ꓙ ꓖꓴ ꓡꓯꓸ ꓒ ꓗ ꓗ ꓡ ꓢꓲ ꓮꓽ ꓐꓽ ꓟꓲꓽ ꓬꓲꓻ ꓗꓴˍ ꓟ ꓔꓯ ꓟꓬꓽ ꓠꓬꓲ ꓠꓲꓹ ꓒꓴ ꓥ꓿ ꓥꓪ ꓠꓴꓽ ꓦ ꓗꓪ ꓪꓴꓽ ꓡ ꓟꓴ ꓡ ꓝꓲ ꓟꓬꓽ ꓠꓬꓲ ꓙꓲˍ ꓟ ꓠꓯꓸꓼ ꓗꓪ ꓢꓷꓸ ꓓꓯ ꓡ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿